ꓮ ꓟꓶ ꓠꓬ ꓪꓴ-ꓢ ꓐꓯ ꓘꓶꓽ ꓗꓪ ꓪꓴ-ꓢ ꓟꓸ ꓟꓲ ꓗꓪ ꓣꓳ ꓓꓵꓽ ꓙꓰ ꓓꓴ ꓥ ꓪ꓿ ꓠꓬꓲꓸ ꓟꓲ ꓪꓴ-ꓢ ꓐꓯ ꓘꓶꓽ ꓗꓪ ꓟꓳꓼ ꓡꓳ ꓗꓪ ꓙꓻ ꓡꓯꓽ ꓘꓳ ꓠꓲꓹ ꓫꓵˍ ꓟ ꓠꓬ ꓟ-ꓕꓲ 9 ꓕꓱ 6 ꓝꓲ꓿ ꓠꓬꓲꓸ ꓟꓲ ꓟꓲ ꓠꓯ ꓕꓱ ꓟ ꓠꓯꓸꓼ ꓗꓪ ꓧꓪꓽ ꓖꓳ ꓓꓱ ꓕꓱ ꓟ ꓠꓯꓸꓼ ꓗꓪ ꓠꓬ ꓠꓻ ꓓꓴ ꓒꓬꓽ ꓓꓴ ꓮꓽ ꓘꓶꓸ ꓙꓳ ꓚꓰꓼ ꓥ꓿ ꓠꓻ ꓓꓴ ꓒꓬꓽ ꓓꓴ ꓙꓳˍ ꓟ ꓑꓶꓸ ꓓꓴ ꓠꓻ ꓒꓬꓽ ꓓꓻ ꓡꓰ ꓚꓱꓹ ꓟ ꓮ ꓟꓬ ꓚꓱꓹ ꓙꓳˍ ꓐꓷˍ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓠꓬꓲꓸ ꓟꓲ ꓟꓳꓼ ꓡꓳ ꓗꓪ ꓠꓬ ꓬꓰ-ꓢꓴ ꓟꓲ ꓠꓯ ꓓꓰ ꓗꓪ ꓔꓬ ꓕꓯ ꓠꓻ ꓒꓬꓽ ꓓꓻ ꓡꓰ ꓚꓱꓹ ꓠꓬ ꓮ ꓟꓬ ꓚꓱꓹ ꓣꓱꓽ ꓢꓲ ꓠꓲ ꓬꓲ ꓐꓶ ꓥ ꓐꓯˍ ꓟ ꓗꓪ ꓐꓰ ꓕꓱ ꓡꓱ ꓙꓻ ꓡꓯꓽ ꓘꓳ ꓠꓲꓹ ꓫꓵˍ ꓕꓯ ꓧꓪꓽ ꓖꓳ ꓓꓱ ꓕꓱ ꓟ ꓗꓪ ꓠꓻ ꓤ ꓒꓬꓽ ꓤ ꓙꓳˍ ꓕꓯ ꓠꓬ ꓪꓴ-ꓢ ꓟꓬꓽ ꓟꓲ ꓬꓰ ꓟꓽ ꓐ ꓡ꓾ ꓙꓲˍ ꓟ ꓟꓬꓽ ꓟꓲ ꓬꓰ ꓟꓽ ꓐ ꓡ꓾ ꓒꓴˍ ꓟꓲ ꓧꓪ ꓟꓽ ꓐ ꓡ꓿ ꓖꓳ ꓡꓱ ꓥ ꓟꓲ ꓠꓻ ꓒꓬꓽ ꓕꓱ ꓟ ꓟꓽ ꓙꓳ ꓙꓳ ꓢꓯꓼ ꓙꓳ ꓙꓳ ꓔꓬ ꓕꓯ ꓠꓽ ꓮꓸ ꓫꓵ ꓡꓰ ꓬꓰ ꓐ ꓡ꓾ ꓦ ꓟꓲꓽ ꓡꓰ ꓙꓲˍ ꓟ ꓟꓲꓽ ꓡꓰ ꓮꓽ ꓘꓶꓸ ꓬꓰ ꓐ ꓡ ꓟ ꓑꓶꓸ ꓓꓴ ꓠꓻ ꓒꓬꓽ ꓓꓻ ꓡꓰ ꓚꓱꓹ ꓠꓬ ꓮ ꓟꓬ ꓚꓱꓹ ꓙꓳˍ ꓚꓰꓼ ꓐꓷˍ ꓐꓯˍ ꓟ ꓗꓪ ꓐꓰ ꓕꓱ ꓡꓱ ꓙꓻ ꓡꓯꓽ ꓘꓳˍ ꓥꓳ꓿ ꓟꓳꓼ ꓡꓳ ꓗꓪ ꓠꓬ ꓬꓲ ꓪꓴꓸ ꓕꓲ ꓘꓶꓽ ꓗꓪ ꓠꓬ ꓕꓴꓽ ꓪꓽ ꓖꓶ ꓢꓲ ꓓꓻ ꓡꓰˍ ꓟ꓿ ꓕꓴꓽ ꓪꓽ ꓐꓯˍ ꓟ ꓠꓬ ꓡꓯꓼ ꓒꓯꓹ ꓡꓰ ꓟꓽ ꓫꓱꓹ ꓠꓷꓼ ꓡꓰ ꓟꓽ ꓠꓷꓼ ꓕꓱ ꓗꓪ ꓐꓯˍ ꓛꓲ ꓫꓵꓻ ꓡꓯꓼ ꓫꓵ ꓢꓴ ꓡꓲ ꓣꓳ ꓟ ꓠꓲ ꓑꓱꓸ ꓩꓴ ꓡ ꓕꓯ ꓙꓳ ꓦꓲ ꓘꓴꓻ ꓓꓵꓽ ꓟꓽ ꓓ ꓟ ꓑꓶꓸ ꓓꓴ ꓦꓲ ꓪꓴꓸ ꓓꓵꓽ ꓙꓳ ꓞꓰꓻ ꓩꓴ ꓡ ꓪ꓿ ꓬꓲ ꓪꓽ ꓙꓵꓻ ꓠꓲꓹ ꓔꓯ ꓬꓰ-ꓢꓴ ꓢꓲˍ ꓟ ꓑꓶꓸ ꓓꓴ ꓬꓰ-ꓢꓴ ꓡꓰ ꓐꓯ ꓖꓶˍ ꓟ ꓠꓬ ꓬꓲ ꓔ ꓖꓴ ꓗꓪ ꓛꓲ ꓫꓵꓻ ꓡꓯꓼ ꓫꓵ ꓐꓯˍ ꓟ ꓡꓯꓼ ꓒꓯꓹ ꓛꓲ ꓒꓯꓹ ꓡꓵ ꓟꓽ ꓠ ꓡꓰ ꓢꓴ ꓔꓯ ꓔꓴ ꓠꓴ ꓘꓳꓽ ꓓꓳ ꓔꓯꓹ ꓔ ꓢꓲ ꓠꓲ ꓠꓴ ꓦꓲ ꓗꓪ ꓬꓲꓼ ꓙꓰ ꓐꓯ ꓖꓶˍ ꓡꓳ꓿ ꓠꓶꓽ ꓖꓶ ꓟꓽ ꓠꓶꓽ ꓖꓶ ꓫꓱꓹ ꓖꓶ ꓟꓽ ꓫꓱꓹ ꓖꓶ ꓔꓴ ꓠꓴ ꓘꓳꓽ ꓓꓳ ꓔꓯꓹ ꓠꓴ ꓘꓳꓽ ꓓꓳ ꓠꓲꓽ ꓢ ꓫꓱ ꓮ ꓟꓲ ꓬꓲꓼ ꓙꓰ ꓕꓯ ꓐꓯ ꓖꓶ꓿ ꓞꓼ ꓐꓰ ꓛꓲ ꓝꓲꓸ ꓡꓯꓼ ꓝꓲꓸ ꓮꓽ ꓙꓵ ꓔꓯ ꓢꓯꓼ ꓙꓳ ꓡ ꓞꓲ ꓢꓲ ꓠꓲ ꓕꓲ ꓞꓲꓼ ꓦꓱꓽ ꓟꓽ ꓠ ꓙꓰ ꓟꓽ ꓠ ꓟ ꓜꓱꓽ ꓟꓽ ꓠ ꓟ ꓡ ꓞꓳ ꓔꓯ ꓕꓵꓼ ꓪ ꓕꓲ ꓘꓶꓽ ꓗꓪ ꓐꓰ ꓓꓻ ꓡꓰꓳ꓿ ꓟ-ꓕꓲ 12 ꓕꓱ 13 ꓝꓲ ꓡꓯꓼ ꓒꓯꓹ ꓕꓲ ꓐꓽ ꓛꓱ ꓟꓽ ꓠꓸ ꓢꓴ ꓕꓱ ꓟ ꓜꓲꓼ ꓦꓲ ꓗꓪ ꓔꓬ ꓥ ꓙꓳ꓿ ꓜꓲꓼ ꓦꓲ ꓗꓪ ꓔꓬ ꓕꓯ ꓠꓬ ꓬꓲ ꓙꓵꓻ ꓠꓲꓹ ꓔꓯ ꓡꓳꓸ ꓠꓬ ꓠꓬ ꓓꓻ ꓡꓰ ꓠꓹ ꓟ ꓙꓵꓻ ꓠꓲꓹ ꓙꓳˍ ꓥ ꓐꓰ ꓢꓷꓸ ꓡꓰ ꓓꓻ ꓡꓳ꓿ ꓖꓳ ꓡꓱ ꓠꓬꓲ ꓬꓰ-ꓢꓴ ꓡꓰ ꓐꓯˍ ꓕꓯ ꓒ-ꓡꓲ-ꓢꓷ ꓐꓴ ꓠꓬ ꓠꓬꓲꓸ ꓟꓲ ꓠꓽ ꓦꓬꓼ ꓠꓬꓲ ꓥꓳ ꓤ ꓠꓬ ꓮ ꓡꓲ ꓬꓰ ꓡ ꓢꓲ ꓛꓳꓽ ꓠꓬꓲ ꓓꓴ ꓥ꓿ ꓬꓰ-ꓢꓴ ꓕꓱ ꓟ ꓔꓯ ꓬꓲ ꓓꓰꓺ ꓖꓴ ꓧꓪ ꓠꓹ ꓟ ꓓꓵꓽ ꓙꓽ ꓔꓬ ꓪ꓿ ꓬꓰ-ꓢꓴ ꓡꓰ ꓐꓯ ꓠꓬ ꓠꓴ ꓪꓽ ꓜꓲꓼ ꓜꓴ ꓟ ꓠꓽ ꓦꓬꓼ ꓠꓬꓲ ꓘꓪ ꓟꓲ ꓘꓴ ꓗꓪ ꓮꓸ ꓠꓬꓲꓽ ꓕꓲ ꓟ ꓞꓰꓻ ꓕꓽ ꓬꓲ ꓠꓴ ꓪꓽ ꓟꓽ ꓣꓳ ꓖꓶˍ ꓡ꓿ ꓡ ꓞꓳ ꓕꓱ ꓟ ꓠꓲꓽ ꓪ ꓔꓲ ꓡꓰ ꓞꓲ ꓦꓰꓽ ꓘꓳꓼ ꓞꓳ ꓔ ꓟ ꓔꓲ ꓫꓵ ꓔꓯ ꓒꓶꓻ ꓠꓹ ꓔ ꓡꓳ ꓟꓽ ꓥ ꓡ꓿ ꓡ ꓞꓳ ꓢꓯꓼ ꓟꓬ ꓐꓯ ꓮꓸ ꓠꓬꓲꓽ ꓢꓯꓼ ꓟꓬ ꓟ ꓒꓵꓽˍ ꓡ ꓐꓯ ꓠꓴ ꓐꓯ ꓗꓷ ꓗꓸ ꓠꓯꓸ ꓡꓯꓼ ꓒꓯꓹ ꓕꓲ ꓐꓽ ꓡꓵꓺ ꓟꓽ ꓠ ꓡꓰ ꓢꓴ ꓔꓯ ꓠꓴ ꓡꓯꓼ ꓒꓯꓹ ꓛꓱ ꓓꓴ ꓡꓯ ꓐꓰ ꓬꓰ-ꓢꓴ ꓡꓰ ꓕꓳ ꓪꓽ ꓖꓶˍ ꓕꓯ ꓬꓲ ꓡꓯꓼ ꓒꓯꓹ ꓛꓱ ꓩꓴ ꓡ ꓠꓬ ꓡꓱꓸ ꓟꓽ ꓠꓸ ꓟ ꓡꓱꓸ ꓠ ꓡꓰꓳ꓿ ꓕꓳ ꓪꓽ ꓖꓶˍ ꓫꓱꓹ ꓖꓶ ꓟꓽ ꓫꓱꓹ ꓖꓶˍ ꓖꓳ ꓖꓶ ꓟꓽ ꓖꓳ ꓖꓶˍ ꓜꓱꓽ ꓖꓶ ꓟꓽ ꓜꓱꓽ ꓖꓶˍ ꓠꓴ ꓡꓯꓼ ꓒꓯꓹ ꓛꓱ ꓓꓴ ꓡꓯ ꓐꓯ ꓙꓳˍ ꓙꓳ꓿ ꓟꓸ ꓟꓲ ꓠ ꓠꓹ ꓔꓬ ꓟ ꓗꓪ ꓡꓯꓼ ꓒꓯꓹ ꓛꓱ ꓓꓴ ꓡ ꓬꓲ ꓡꓯꓼ ꓒꓯꓹ ꓟ ꓓꓻ ꓣꓳ ꓙꓳ꓿ ꓕꓱ ꓟ ꓣꓳ ꓢꓷꓸˍ ꓥ꓿ ꓡꓴꓽ ꓘꓹ ꓔꓴ 17 ꓕꓱ 13 ꓝꓲꓸ ꓗꓪ ꓡꓳꓸ ꓠꓬꓲˍ ꓕꓯ ꓬꓰ-ꓢꓴ ꓙ ꓖꓴ ꓫꓱꓽ ꓔꓬ ꓥ ꓙꓳ꓿ ꓡꓴꓽ ꓘꓹ 17 ꓕꓱ 13 ꓝꓲꓸ ꓗꓪ ꓔ ꓟꓽ ꓩꓴꓸ ꓓꓰꓽ ꓢꓴ 10 ꓣꓳ ꓕꓲ ꓒꓵꓹ ꓟ ꓬꓲ ꓝꓮꓲ ꓖꓲ ꓚꓪ ꓢꓲ ꓠꓲ ꓓ-ꓪꓵ ꓞꓲ ꓤ ꓡꓯꓹ ꓤꓳ꓾ ꓥꓪ ꓠꓴꓽ ꓔꓯ ꓫꓱꓸ ꓤ ꓙ ꓡꓯꓼ ꓐꓯ꓿ ꓥꓪ ꓫꓱꓸ ꓤ ꓠꓲ ꓐꓯ ꓢꓲ ꓕꓲ ꓡꓰ ꓟꓽ ꓫꓱꓹ ꓖꓶˍ ꓙꓰ꓿ ꓠꓴ ꓪꓽ ꓗꓳ ꓓꓱꓽ ꓠꓬ ꓔꓲ ꓒ ꓐꓴ ꓔꓯ ꓟꓳꓸ ꓖꓶ ꓬꓰ ꓢꓲ ꓠꓬꓲ ꓓꓻ ꓡꓰ ꓟꓽ ꓓ ꓡꓰ ꓟ꓾ ꓔ ꓟ ꓩꓴꓸ ꓓꓰ ꓟ ꓓꓰ ꓡꓰ ꓟꓽ ꓓꓰ ꓡꓰ ꓓꓻ ꓡꓰ ꓟꓽ ꓓ ꓡꓰ ꓟ ꓔꓱꓹ ꓠꓬꓲ ꓝꓲ꓾ ꓚꓬꓹ ꓠꓬꓲ ꓝꓲ꓾ ꓢꓪꓸ ꓠꓬꓲ ꓝꓲ ꓐꓯ ꓓꓴ ꓟ ꓕꓱ ꓡꓱ ꓐꓯ ꓖꓶ ꓕꓯ ꓖꓳ ꓡꓱ ꓙꓰ ꓠꓲ ꓖꓳ ꓡꓱ ꓓꓻ ꓡꓰ꓾ ꓖꓳ ꓡꓱ ꓙꓰ ꓠꓲ ꓖꓳ ꓡꓱ ꓓꓻ ꓡꓰꓳ꓿ ꓕꓳ ꓪꓽ ꓡꓰ ꓖꓶ ꓐꓯ ꓘꓶꓽ ꓡꓰ ꓖꓶ ꓐꓯ ꓘꓶꓽ ꓐꓯ ꓙꓽ ꓟ ꓐꓰ ꓕꓲ ꓡꓰ ꓔ ꓟ ꓩꓴꓸˍ ꓟꓲ ꓓꓻ ꓡꓰꓳ꓾ ꓞꓲ ꓣꓳ ꓮꓽ ꓙꓵ ꓓꓻ ꓡꓰꓳ꓿ ꓢ-ꓟ-ꓡꓲ ꓗꓪ ꓟ ꓡ ꓞꓳ ꓕꓲ ꓣꓳ ꓢꓲ ꓚꓱꓹ ꓬꓲꓼ ꓡ ꓢꓲ ꓠꓲ ꓫꓸ ꓟꓴˍ ꓟ ꓠꓲꓹ ꓟ ꓙꓳ ꓡ ꓢꓲ ꓠꓲ ꓮꓽ ꓘꓶꓻ ꓫꓸ ꓟꓴ ꓪ ꓥꓪ ꓕꓲ ꓜꓶꓻ ꓡꓱꓸꓼ ꓗꓪ ꓫꓸ ꓙꓵˍ ꓟ ꓠꓻ ꓓꓴ ꓕꓱ ꓟ ꓔꓯ ꓠꓴ ꓠꓲ ꓫꓬꓹ ꓓꓻ ꓬꓰ ꓠꓬꓲ ꓐꓯ ꓠꓴ ꓟ ꓬꓰ-ꓢꓴ ꓔꓯ ꓟꓲ ꓓꓳꓽ ꓖꓶ ꓠꓹ ꓟ ꓫꓱꓸ ꓖꓶ ꓠꓹ ꓟ ꓪꓴꓸ ꓓꓵ ꓕꓵꓼ ꓡ ꓪ ꓐꓰ ꓐꓯˍ ꓥ꓿ ꓥꓳ꓿ ꓕꓱ ꓟ ꓔꓯ ꓠꓬ ꓕꓵꓼ ꓪꓽ ꓡꓰ ꓖꓶˍ ꓥ꓿ ꓬꓲꓼ ꓤ ꓬꓲ ꓤ ꓐꓴ ꓐꓯ ꓠꓲꓹ ꓫꓸ ꓟ ꓠꓬ ꓠꓬꓲꓸ ꓟꓲ ꓥꓪ ꓠꓴꓽ ꓕꓱ ꓗꓪ ꓙꓳ ꓠꓲ ꓪꓽ ꓘꓴ ꓩꓴ ꓡ ꓥ ꓟꓲ ꓮꓽ ꓟꓲ ꓫꓵꓻ ꓟꓲ ꓤ ꓖꓶ ꓪꓰ ꓛꓰ ꓗꓪ ꓙꓳ ꓠꓲ ꓪꓽ ꓘꓴ ꓮꓽ ꓧꓪ ꓠꓴ ꓟ ꓧꓶꓽ ꓟꓵꓽ ꓗꓪ ꓔꓬ ꓢꓴ ꓣꓳ ꓜꓴ ꓟ ꓠꓻ ꓫꓬꓹ ꓣꓳ ꓮ ꓟ ꓪꓽ ꓟ ꓪꓴꓸ ꓗꓪ ꓘꓴ ꓡꓯ ꓐꓱ ꓬꓰ ꓠꓲ ꓪꓽ ꓟ ꓘꓴ ꓕꓽ ꓫꓬꓹ ꓠꓯ ꓐꓯ ꓮꓽ ꓟꓲ ꓪꓽ ꓘꓴ ꓥ ꓓꓴ ꓗꓹ ꓓꓻ ꓣꓳ ꓙꓳ ꓐ ꓞꓹ ꓞꓲ ꓟꓽ ꓚꓰ ꓙꓳ ꓠꓶꓽ ꓡꓰ ꓟꓽ ꓠꓶꓽ ꓠꓬ ꓙꓳ ꓶꓼ ꓜ ꓘꓶꓹ ꓞꓹ ꓟ ꓗꓪ ꓓꓻ ꓡꓰ꓿ ꓬ-ꓗꓴ ꓕꓳ ꓶ 5 ꓕꓱ 15 ꓝꓲꓸ ꓗꓪ ꓐꓯ ꓠꓬ ꓙꓵꓻ ꓠꓲꓹ ꓡꓰ ꓪꓽ ꓘꓴˍ ꓟ ꓗꓪ ꓐꓰ ꓞꓳ ꓠꓻ ꓓꓻ ꓡꓰˍ ꓥ ꓙꓳ꓿ ꓠꓻ ꓓꓴ ꓓꓻ ꓡꓰ ꓠꓹ ꓟ ꓐꓱ ꓶ ꓬꓲ ꓪꓴꓸ ꓕꓲ ꓕꓳꓼ ꓟ ꓥꓳ ꓐꓯ ꓠꓬ ꓙꓵꓻ ꓠꓲꓹ ꓗꓪ ꓐꓰ ꓪꓽ ꓘꓴˍ ꓟ ꓗꓪ ꓐꓰ ꓪꓽ ꓘꓴ ꓙ ꓡꓯꓽ ꓘꓳˍ ꓟ ꓗꓪ ꓐꓰ ꓣꓳ ꓡꓳ ꓟꓲꓽ ꓟꓵꓽ ꓗꓪ ꓟꓽ ꓔꓬ꓾ ꓣꓳ ꓡꓳ ꓟꓲꓽ ꓟꓵꓽ ꓗꓪ ꓠꓻ ꓢꓴ ꓔꓯˍ ꓟꓲ ꓕꓱ ꓗꓪ ꓙꓳ ꓪꓽ ꓘꓴ ꓙˍ ꓟ ꓗꓪ ꓐꓰ ꓓꓻ ꓡꓰˍ꓿ ꓫꓸ ꓙꓵ ꓟꓶꓽ ꓙꓵ ꓢꓴ ꓔꓯˍ ꓟꓲ ꓪꓽ ꓘꓴ ꓙ ꓡꓯꓽ ꓘꓳˍ ꓟ ꓗꓪ ꓐꓰ ꓥ ꓟꓲ ꓪꓴ-ꓢ ꓡꓰ ꓣꓱꓽ ꓗꓪ ꓬꓰ ꓙ ꓢꓲ ꓠꓲ ꓓꓻ ꓡꓰ ꓠꓹ ꓟ ꓕꓲ ꓟ ꓥ ꓐꓷˍ꓿ ꓫꓱꓹ ꓖꓶ ꓟꓽ ꓫꓱꓹ ꓠꓽ ꓖꓶ ꓟꓽ ꓠꓷ꓿ ꓖꓳ ꓡꓱ ꓥ ꓟꓲ ꓙꓵꓻ ꓠꓲꓹ ꓑꓶꓸ ꓓꓴ ꓕꓵꓼ ꓪ ꓐꓶꓸ ꓓꓴ ꓬꓰ-ꓢꓴ ꓬꓲ ꓕꓵꓼ ꓪ ꓐꓶꓸ ꓓꓴ ꓙꓰ ꓔꓴ ꓡꓯꓼ ꓒꓯꓹ ꓛꓱ ꓔꓲ ꓒ ꓐꓴ ꓔꓯ ꓠꓴ ꓪꓽ ꓗꓳ ꓓꓱ ꓟꓳꓸ ꓖꓶ ꓙꓰ ꓕꓳ ꓪ ꓡꓰ ꓖꓶ ꓕꓳ ꓪ ꓡꓰ ꓖꓶ ꓓꓻ ꓓꓻ ꓡꓰꓳ꓿ ꓠꓬꓲꓸ ꓟꓲ ꓣꓳ ꓜꓶꓻ ꓦꓬꓼ ꓠꓬꓲ ꓗꓪ ꓥ ꓟꓲ ꓪꓽ ꓘꓴ ꓙˍ ꓟ ꓗꓪ ꓐꓰ ꓛꓳꓽ ꓒꓯꓼ ꓐꓴ ꓓꓻ ꓡꓰˍ ꓟ ꓪꓴ-ꓢ ꓤ ꓠꓱ ꓐꓴ ꓕꓲ ꓣꓳ ꓛꓳꓽ ꓕꓲ ꓣꓳ ꓪꓽ ꓘꓴ ꓙ ꓡꓯꓽ ꓘꓳ ꓠꓹ ꓟ ꓬ-ꓗꓴ ꓡꓰ ꓥ ꓟꓲ 5 ꓕꓱ 15 ꓝꓲ ꓗꓪ ꓣꓳ ꓔꓯ ꓟꓸ ꓖꓶ ꓡ꓿ ꓙꓵꓻ ꓠꓲꓹ ꓗꓪ ꓐꓰ ꓪꓽ ꓘꓴ ꓙ ꓡꓯꓽ ꓘꓳˍ ꓠꓬ ꓠꓻ ꓓꓴˍ ꓟꓲ ꓓꓻ ꓡꓰ ꓥ ꓐꓯˍ ꓟ ꓠꓻ ꓓꓴ ꓓꓻ ꓡꓰ ꓚꓱꓹ ꓬꓲ ꓪꓴꓸ ꓕꓲ ꓚꓱꓹ ꓕꓲ ꓟ ꓥ꓿ ꓠꓻ ꓓꓴ ꓓꓻ ꓡꓰ ꓚꓱꓹ ꓠꓬꓲꓽ ꓚꓱꓹ ꓕꓲ ꓚꓱꓹ ꓟ ꓠꓬ ꓮꓸ ꓫꓵ ꓥ ꓐꓷˍ ꓐꓯ ꓕꓯ ꓠꓬ ꓟ-ꓕꓲ 8 ꓕꓱ 1 ꓝꓲ ꓮ ꓟꓶ ꓠꓬ ꓫꓱꓽ ꓢꓲ ꓓꓻ ꓡꓰˍ ꓟ ꓕꓱ ꓡꓱ ꓠꓶꓽ ꓢꓲ ꓓꓻ ꓡꓰˍ ꓟ ꓔ ꓟ ꓩꓴ ꓓꓰ ꓢꓴ ꓪꓽ ꓚꓲ ꓗꓪ ꓐꓰ ꓬꓯꓼ ꓡ ꓕꓯ ꓐꓯ ꓠꓬ ꓖ-ꓡꓲ-ꓡꓲ ꓪꓽ ꓚꓲ ꓗꓪ ꓬꓰ-ꓢꓴ ꓡꓰ ꓶꓼ ꓘꓶꓽ ꓫꓱꓹ ꓘꓶꓽ ꓟꓸ ꓟ ꓟ-ꓕꓲ ꓕꓳ ꓶ 5 ꓕꓱ ꓗꓪ ꓐꓰ 7 ꓕꓱ ꓖꓳ ꓗꓪ ꓛꓲ ꓟꓸ ꓓꓳ ꓡꓰ ꓗꓸ ꓠꓯ ꓪꓽ ꓚꓲ ꓗꓪ ꓐꓰ ꓕꓱ ꓡꓱ ꓐꓰ ꓬꓯꓼ ꓡ ꓕꓯ ꓔ ꓟ ꓩꓴ ꓓꓰ ꓢꓴ ꓕꓲ ꓣꓳ ꓔꓳꓹ ꓜꓳꓽ ꓡ ꓪ꓿ ꓢꓲ ꓒꓽꓳ ꓠꓴ ꓠꓲꓹ ꓫꓵˍ ꓠꓬ ꓥꓪ ꓔꓯ ꓓꓻ ꓡꓰ ꓢꓲ ꓐ ꓡ ꓡꓳ꓿ ꓠꓴ ꓥꓪ ꓔꓯ ꓬꓰ ꓙ ꓡꓯ ꓐꓯ ꓕꓯ ꓠꓬ ꓥꓪ ꓠꓲꓹ ꓫꓵˍ ꓡꓳ ꓐꓯ ꓢꓲ ꓠꓲ ꓡꓯꓼ ꓒꓯꓹ ꓫꓱꓹ ꓖꓶ ꓗꓷ ꓠꓬ ꓔ ꓟ ꓩꓴ ꓓꓰ ꓟ ꓞꓼ ꓐꓰ ꓓꓻ ꓡꓰ ꓪ ꓐꓰ ꓢꓷꓸ ꓪ ꓓꓻ ꓡꓳ꓿ ꓟ-ꓕꓲ 8 ꓕꓱ 15 ꓝꓲ ꓗꓪ ꓕꓲ ꓗꓪ ꓒꓲ-ꓕꓱ ꓬꓲ ꓟꓹ ꓟ ꓑꓯꓹ꓾ ꓬꓲ ꓟꓹ ꓟ ꓑꓯꓹ ꓐꓯ ꓠꓬ ꓒꓲ-ꓕꓱ ꓬꓲ ꓦꓲ ꓢꓲ ꓟ ꓬꓲ ꓟ ꓖꓳ ꓓꓱ ꓞꓹ ꓠꓬꓲ ꓮꓽ ꓘꓶꓸ ꓠꓻ ꓔꓬ ꓐꓷ ꓙꓳ꓿ ꓬꓰ-ꓢꓴ ꓖꓳ ꓗꓪ ꓛꓲ ꓕꓯ ꓬꓰ-ꓢꓴ ꓡꓰ ꓒꓲ-ꓕꓱ ꓬꓲ ꓟꓹ ꓟ ꓑꓯꓹ ꓔꓯ ꓕꓱ ꓡꓱ ꓡꓯꓼ ꓒꓯꓹ ꓠꓲ ꓕꓱ ꓡꓱ ꓫꓱꓹ ꓖꓶ ꓗꓷ ꓠꓬ ꓠꓻ ꓓꓴ ꓓꓻ ꓡꓰꓳ ꓐꓰ ꓐꓯ꓿ ꓠꓻ ꓓꓴ ꓓꓻ ꓡꓰ ꓕꓯ ꓒꓲ-ꓕꓱ ꓬꓲ ꓟꓹ ꓟ ꓑꓯꓹ ꓥ ꓟꓲ ꓔꓴ ꓡ ꓢꓲ ꓠꓬꓲ ꓬꓲ ꓪꓽ ꓔꓯ ꓜꓽ ꓓꓴ ꓫꓬꓹ ꓖꓶ ꓑꓸ ꓑꓸ ꓫꓬꓹ ꓖꓶ ꓠꓬꓲ ꓦꓲ ꓘꓴꓽ ꓗꓪ ꓜꓽ ꓓꓴ ꓫꓬꓹ ꓖꓶ ꓜꓽˍ ꓡꓳ ꓐꓰ ꓐꓳ ꓔ ꓡꓳ꓿ ꓕꓱ ꓟ ꓠꓬ ꓡꓯꓼ ꓒꓯꓹ ꓫꓱꓽ ꓢꓲ ꓓꓻ ꓡꓰˍ ꓟ ꓕꓲ ꓟꓲꓽ ꓟ ꓥ꓿ ꓮꓽ ꓢꓳ ꓑ ꓕꓲ ꓩꓴ ꓟ ꓠꓬ ꓕꓳ ꓪꓽ ꓖꓶ ꓢꓲ ꓓꓻ ꓡꓰˍ꓿ ꓕꓲ ꓑ ꓠꓬ ꓡꓯꓼ ꓒꓯꓹ ꓫꓱꓽ ꓢꓲ ꓓꓻ ꓡꓰˍ꓿ ꓟ-ꓕꓲ 19 ꓕꓱ 29 ꓝꓲꓸ ꓗꓪ ꓥ ꓟꓲ ꓟꓬ ꓔꓶ ꓠꓬꓲꓽ ꓣꓳ ꓙꓱ-ꓡꓲ-ꓘꓳ ꓡꓳ ꓒꓱ ꓗꓪ ꓐꓰ ꓡꓻ ꓕꓯ ꓟꓬ ꓔꓶ ꓠꓬꓲꓽ ꓣꓳ ꓡꓻ ꓪ꓿ ꓠꓴ ꓠꓲꓹ ꓫꓵˍ ꓠꓬ ꓥꓪ ꓠꓴꓽ ꓔꓯ ꓫꓱꓸ ꓤ ꓙ ꓡꓯ꓾ ꓥꓪ ꓠꓴꓽ ꓠꓬꓲ ꓟꓳꓻ ꓡ ꓠꓲꓹ ꓫꓵˍ ꓡꓳ ꓐꓰ ꓐꓯˍ ꓡꓳ꓿ ꓖꓳ ꓟ ꓔꓯˍ ꓟꓲ ꓡꓯꓼ ꓒꓯꓹ ꓫꓱꓹ ꓖꓶ ꓗꓷ ꓠꓬ ꓬꓲ ꓪꓽ ꓟꓬ ꓢꓶꓽ ꓠꓬꓲ ꓟꓳꓻ ꓡꓳ ꓐꓰ ꓐꓳ ꓔ ꓡꓳ꓿ ꓥ ꓪ꓿ ꓕꓱ ꓟ ꓠꓬ ꓡꓯꓼ ꓒꓯꓹ ꓡꓰ ꓠꓶꓽ ꓖꓶˍ ꓟ ꓫꓱꓹ ꓖꓶˍ ꓟ ꓗꓪ ꓐꓰ ꓓꓻ ꓡꓰˍ ꓟ ꓥ ꓐꓷ ꓐꓰ ꓢꓷꓸ ꓪ ꓓꓻ ꓥ꓿ ꓬ-ꓗꓴ 5 ꓕꓱ 14 ꓝꓲꓸ ꓗꓪ ꓕꓱ ꓡꓱ ꓐꓳ ꓔ ꓥ꓿ ꓠꓴ ꓪꓽ ꓗꓳꓸ ꓡꓳ ꓗꓪ ꓠꓻ ꓢꓴ ꓙꓳˍ ꓡ ꓙꓳˍ ꓠꓬ ꓢꓲ ꓒꓽ ꓟꓲ ꓗꓪ ꓐꓰ ꓮꓽ ꓛꓬ ꓞꓶꓻ ꓬꓴ ꓓꓵ ꓗꓪ ꓟꓲ ꓖꓶ ꓢꓲ ꓠꓬꓲ ꓪꓽ ꓘꓴ ꓖꓶ ꓡꓯꓼ ꓒꓯꓹ ꓚꓰꓹ ꓢꓲ ꓠꓬꓲ ꓪꓽ ꓘꓴ ꓖꓶ ꓖꓳ ꓡꓱ ꓠꓬ ꓞꓳ ꓠꓻ ꓓꓻ ꓡꓰˍ ꓥꓳ ꓙꓳ꓿ ꓦꓬꓼ ꓠꓬꓲ ꓖꓳ ꓟ ꓠꓯꓸꓼ ꓗꓪ ꓮꓽ ꓛꓬ ꓞꓶꓻ ꓮꓽ ꓘꓶꓸ ꓣꓱꓽ ꓐꓷ ꓥ꓿ ꓠꓻ ꓢꓴ ꓕꓯꓽ ꓢꓲ ꓗꓪ ꓟꓲ ꓖꓶ ꓡꓯꓼ ꓒꓯꓹ ꓚꓰꓹ ꓖꓶ ꓓꓻ ꓡꓰ ꓝꓲ꓿ ꓬ-ꓗꓴ 5 ꓕꓱ 14 ꓝꓲꓸ ꓗꓪ ꓮꓽ ꓠꓱ ꓢꓴˍ ꓟꓲ ꓖꓳ ꓡꓱ ꓬꓰˍ ꓐꓷˍ꓿ ꓬꓰ-ꓢꓴ ꓥ ꓟꓲ ꓠꓻ ꓓꓴ ꓙꓳ ꓢꓴ ꓔꓯ ꓡꓯꓼ ꓒꓯꓹ ꓚꓰꓹ ꓖꓶ ꓢꓲ ꓠꓬꓲ ꓛꓱꓹ ꓖꓶ ꓓꓻ ꓡꓰ ꓠꓬꓲꓽ ꓟꓲꓽ ꓕꓲ ꓟꓲꓽ ꓟ ꓠꓽ ꓠꓻ ꓓꓴ ꓓꓻ ꓡꓰ ꓚꓱꓹ ꓠꓯꓼ ꓠꓲ ꓪꓴꓸ ꓡꓰ ꓥ ꓐꓷ꓿ ꓠꓬꓲꓸ ꓟꓲ ꓣꓳꓽ ꓦꓬꓼ ꓠꓬꓲ ꓗꓪ ꓠꓬ ꓮ ꓟꓶ ꓠꓻ ꓓꓴ ꓙꓳˍ ꓕꓯ ꓪꓽ ꓙꓱꓽ ꓗꓪ ꓐꓰ ꓔꓯꓹ ꓡ ꓟ ꓠꓯ ꓞꓲꓽ ꓥ ꓥ꓾ ꓡꓳ ꓒꓱ ꓗꓪ ꓐꓰ ꓪꓴꓻ ꓔꓯꓹ ꓡ ꓟ ꓠꓯ ꓞꓲꓽ ꓥ ꓥ꓾ ꓦꓰꓼ ꓟ ꓗꓸ ꓠꓹ ꓕꓯ ꓕꓲ ꓗꓪ ꓦꓰꓼ ꓟ ꓮꓸ ꓫꓵ ꓟꓲ ꓠ ꓗꓹ ꓡ꓾ ꓦꓰꓼ ꓟ ꓠꓯ ꓞꓲꓽ ꓟꓲ ꓤꓲ ꓠꓲ ꓕꓱ ꓡꓱ ꓠꓱꓹ ꓖꓶ ꓢꓲ ꓠꓲ ꓓꓻ ꓡꓰ ꓠ ꓗꓹ ꓡ꓾ ꓪꓴꓸ ꓓꓵ ꓗꓪ ꓟꓰꓼ ꓮ ꓕꓲ ꓫꓵꓽ ꓮꓸ ꓫꓵ ꓮꓸ ꓫꓵ ꓫꓸ ꓛꓳꓹ ꓖꓶ ꓠ ꓗꓹ ꓡ꓾ ꓕꓲ ꓗꓪ ꓮꓸ ꓫꓵ ꓠꓯ ꓞꓲꓽ ꓕꓲ ꓫꓵꓽ ꓟꓲ ꓤꓲ ꓠꓲ ꓠꓱꓹ ꓖꓶ ꓠ ꓗꓹ ꓡ꓾ ꓬꓲ ꓙꓳꓽ ꓬꓲ ꓟꓲ ꓫꓵꓸ ꓢꓲ ꓠꓲ ꓮ ꓟꓶ ꓬꓲ ꓙꓳꓽ ꓠꓱꓹ ꓗꓴꓸ ꓢꓴ ꓖꓶ ꓥ ꓖꓼ ꓘꓶꓹ ꓠꓱꓹ ꓧꓪꓽ ꓪꓽ ꓕꓱ ꓮ ꓡ ꓔꓲ ꓠꓲ ꓙꓬ ꓪꓽ ꓡꓯꓼ ꓒꓯꓹ ꓟ ꓡꓰ ꓠꓲ ꓪꓴ-ꓢ ꓬꓲꓻ ꓙ ꓠꓲ ꓓꓻ ꓣꓳ꓿ ꓮ ꓡꓲ ꓮ ꓡꓲ ꓕꓱ ꓡꓱ ꓠꓻ ꓡ ꓕꓽ ꓮ ꓡꓲ ꓠꓱ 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 ꓮ ꓡꓲ ꓡꓯꓼ ꓕꓲ ꓟꓲꓽ ꓕꓱ ꓡꓱ ꓬꓰ ꓢꓲ ꓠꓲ ꓠꓴ ꓬꓰ ꓗꓴꓸ ꓡꓰ ꓛꓲ ꓠꓴ ꓬꓰ ꓮꓸ ꓫꓵ ꓦꓰꓼ ꓗꓴꓸ ꓬꓰ ꓒ ꓡ ꓜꓽ ꓗꓴꓸ ꓠꓴ ꓜꓽ ꓠꓯ ꓞꓲꓽ ꓟꓲ ꓗꓴꓸ ꓠꓴ ꓟꓲ ꓢꓲ ꓠꓲ ꓓꓻ ꓡꓰ ꓠꓹ ꓟ ꓐꓱ ꓶ ꓥ ꓟꓲ ꓬꓲ ꓚꓱꓹ ꓕꓲ ꓚꓱꓹ ꓥ ꓐꓷ꓿ ꓬꓰ-ꓢꓴ ꓥ ꓟꓲ ꓡꓯꓼ ꓒꓯꓹ ꓕꓱ ꓡꓱ ꓫꓱꓹ ꓩꓴ ꓕꓱ ꓡꓱ ꓫꓱꓹ ꓩꓴ ꓡ ꓐꓷ꓿ ꓪꓴꓸ ꓟ ꓕꓯ ꓢꓪꓸ ꓠꓬꓲ ꓓ ꓣꓳ ꓮ ꓟꓶ ꓣꓳ ꓦꓬꓼ ꓠꓬꓲ ꓗꓪ ꓠꓻ ꓤ ꓒꓬꓽ ꓤ ꓙꓳ ꓡ ꓕꓽ ꓕꓲ ꓕꓶꓻ ꓠꓻ ꓡ ꓕꓽ ꓮꓸ ꓫꓵ ꓥ꓿ ꓕꓲ ꓕꓶꓻ ꓕꓲ ꓫꓵꓽ ꓓꓳꓽ ꓜꓯꓼ ꓜꓯꓼ ꓡ ꓕꓯ ꓪꓴꓸ ꓡꓰ ꓠꓲꓽ ꓞꓹ ꓟ ꓔꓯ ꓗꓽ ꓠꓹ ꓟ ꓠꓯ ꓡꓳꓽ ꓟꓲꓽ ꓟꓬ ꓙꓳ ꓘꓶꓻ ꓙꓳ ꓡꓯ ꓮꓸ ꓫꓵ ꓐꓯ ꓡꓰ ꓚꓬꓹ ꓟꓽ ꓠ ꓣꓳ ꓪꓴꓸ ꓡꓰ ꓕꓲ ꓫꓵꓽ ꓟ ꓙꓳ ꓪꓴꓸ ꓟ ꓠꓲꓽ ꓞꓹ ꓔꓳ ꓩꓴ ꓬꓲꓼ ꓞꓹ ꓟ ꓬꓲ ꓔꓳ ꓩꓴ ꓓ ꓓꓻ ꓬꓰ ꓥꓳ ꓡꓯ ꓥ꓿ ꓗꓳ ꓓꓵꓽ ꓛꓳ ꓞꓹ ꓠꓬ ꓮꓸ ꓫꓵ ꓔꓳ ꓠ ꓔ ꓐꓯ ꓟ ꓪꓴꓸ ꓡꓰ ꓠꓯ ꓞꓲꓽ ꓤ ꓖꓶ ꓣꓱꓽ ꓢꓲ ꓠꓲ ꓪꓽ ꓘꓴ ꓐꓱ ꓬꓰ ꓠꓯ ꓥ꓿ ꓬꓰ-ꓢꓴ ꓖꓶ ꓠꓲ ꓡꓯꓼ ꓒꓯꓹ ꓫꓱꓽ ꓐꓯ ꓕꓯ ꓡꓯꓼ ꓒꓯꓹ ꓟꓲꓽ ꓗꓪ ꓠꓴ ꓬꓰ ꓗꓴꓸ ꓠꓲ ꓛꓲ ꓬꓰ ꓢꓲ ꓠꓲ ꓕꓱ ꓡꓱ ꓕꓱ ꓡꓱ ꓣꓱꓽ ꓙ ꓡꓯꓽ ꓘꓳ ꓢꓲ ꓠꓲ ꓠꓻ ꓓꓴ ꓔꓯ ꓓꓻ ꓡꓰ ꓝꓲ ꓐꓯ ꓓꓴ ꓟ ꓠꓬꓲꓽ ꓟꓲꓽ ꓕꓲ ꓟꓲꓽ ꓟ ꓠꓲ ꓣꓳ ꓡꓯꓼ ꓒꓯꓹ ꓠꓲ ꓶꓻ ꓟꓲꓽ ꓬꓰ ꓠ ꓔ ꓐꓷ ꓐꓯ ꓓꓴ ꓟ ꓪꓴꓸ ꓟ ꓠꓬꓲꓽ ꓟꓲꓽ ꓕꓲ ꓟꓲꓽ ꓟ ꓥ꓿ ꓠꓻ ꓓꓴ ꓓꓻ ꓡꓰ ꓚꓱꓹ ꓢ ꓟꓲꓽ ꓕꓲ ꓟꓲꓽ ꓢ ꓚꓱꓹ ꓕꓲ ꓚꓱꓹ ꓡꓯꓼ ꓕꓲ ꓟꓲꓽ ꓬꓰ ꓓꓳ ꓡ ꓡꓳ꓿ ꓟ-ꓘꓳ 7 ꓕꓱ 31꓾ 35 ꓗꓪ ꓛꓲ ꓕꓱ ꓗꓪ ꓠꓬ ꓠꓸ ꓐꓳꓽ ꓡ ꓢꓲ ꓢꓴ ꓕꓲ ꓣꓳ ꓙꓳˍ ꓐꓷˍ꓿ ꓠꓸ ꓐꓳꓽ ꓐꓯˍ ꓟ ꓠꓬ ꓠꓸ ꓐꓳꓽ ꓑ ꓟꓽ ꓙꓽ ꓢꓴ꓾ ꓠꓸ ꓐꓳꓽ ꓑ ꓟꓽ ꓙꓽ ꓢꓴ꓾ ꓡ ꓐꓯˍ ꓟ ꓠꓬ ꓡ ꓛꓱ꓾ ꓡ ꓢꓲ ꓐꓯˍ ꓟ ꓠꓸ ꓐꓳꓽ ꓡ ꓢꓲ ꓐꓯˍ ꓟ ꓠꓬ ꓡ ꓛꓱ ꓕꓱ ꓟꓽ ꓠ ꓢꓴ꓾ ꓫꓸ ꓪ ꓕꓱ ꓟꓽ ꓠ ꓢꓴ ꓠꓬ ꓠꓸ ꓐꓳꓽ ꓐꓳꓽ ꓟ ꓑꓶꓸ ꓓꓴ ꓢꓳ ꓣꓴ ꓟꓶ ꓟꓽ ꓓ ꓟ ꓑꓶꓸ ꓓꓴ ꓫꓸ ꓪ ꓕꓱ ꓟꓽ ꓗꓴꓸ ꓡ꓿ ꓖꓳ ꓠꓬꓲ ꓠꓸ ꓐꓳꓽ ꓢꓴ ꓫꓸ ꓪ ꓕꓱ ꓟꓽ ꓠ ꓢꓴ ꓕꓲ ꓣꓳ ꓙꓳˍ ꓥ ꓙꓳ꓿ ꓕꓲ ꓗꓪ ꓟ-ꓘꓳ 7 ꓕꓱ 31꓾ 35 ꓗꓪ ꓖꓳ ꓕꓯ ꓖꓳ ꓟ ꓗꓪ ꓙꓰ ꓠꓬ ꓞꓳ ꓜꓴꓻ ꓗꓳꓸ ꓡꓳ ꓗꓪ ꓐꓰ ꓖꓳ ꓓꓳ ꓙꓰ ꓢꓲ ꓠꓲ ꓬꓰ-ꓢꓴ ꓠꓲ ꓠꓸ ꓐꓳ ꓡ ꓢꓲ ꓕꓲ ꓣꓳ ꓟ ꓔꓯ ꓖꓳ ꓓꓳ ꓙꓰ ꓢꓲ ꓖꓪ ꓞꓳ ꓜꓴꓻ ꓟꓽ ꓔꓬ ꓟ ꓗꓪ ꓖꓪ ꓬꓲ ꓐꓽ ꓖꓳ ꓙꓰ ꓥ ꓙꓳ꓿ ꓳ ꓡꓱ ꓐꓯ ꓥ꓿ ꓮꓽ ꓢꓳ ꓕꓳ ꓶ ꓗꓪ ꓵ ꓔꓯ ꓪꓴꓸ ꓕꓯ ꓬꓲ ꓠꓸ ꓑꓳ ꓗꓪ ꓡꓯꓼ ꓠꓬꓲ ꓗꓸ ꓖꓶ ꓙꓳ꓿ ꓬꓰ-ꓢꓴ ꓡꓯꓼ ꓠꓬꓲ ꓟ ꓕꓲ ꓗꓪ ꓠꓸ ꓑꓳ ꓗꓪ ꓕꓲ ꓡꓰ ꓡꓱꓼ ꓩꓴ ꓥ ꓐꓯ ꓥ꓿ ꓡꓯꓼ ꓠꓬꓲ ꓟ ꓗꓪ ꓟꓶ ꓪ ꓔꓲꓸ ꓩꓴꓽ ꓢꓲ ꓒꓵꓽ ꓒꓵꓽ ꓐꓯ ꓢꓲ ꓠꓲ ꓬꓲ ꓡ ꓛꓱ ꓟ ꓔꓯ ꓕꓲ ꓡꓰ ꓟꓲ ꓖꓶ ꓥ ꓙꓳ꓿ ꓬꓲ ꓔꓯ ꓟꓬ ꓫꓵꓽ ꓬꓰ ꓐꓯ ꓔꓯ ꓞꓳ ꓜꓴꓻ ꓗꓳꓸ ꓡꓳ ꓗꓪ ꓐꓰ ꓬꓲ ꓐꓽ ꓢꓲ ꓐ ꓖꓳ ꓓꓳ ꓙꓰ꓿ ꓖꓳ ꓗꓪ ꓛꓲ ꓕꓯ ꓠꓬ ꓬꓲ ꓠꓸ ꓑꓳ ꓗꓪ ꓡꓯꓼ ꓠꓬꓲ ꓠꓲ ꓗꓸ ꓖꓶ ꓳꓹ ꓟ ꓗꓸ ꓗꓸ ꓓꓳ ꓡꓰ ꓗꓸ ꓠꓯꓸ ꓡꓯꓼ ꓠꓬꓲ ꓗꓪ ꓚꓲꓸ ꓬꓲꓼ ꓟ ꓕꓵꓼ ꓕꓵꓼ ꓐꓯ ꓢꓲ ꓠꓲ ꓬꓲ ꓡ ꓛꓱ ꓟ ꓔꓯ ꓕꓱ ꓡꓱ ꓐꓰ ꓟꓲ ꓖꓶ ꓥ ꓐꓰ ꓟ-ꓘꓳ ꓕꓳ ꓶ 7 ꓕꓱ 31 35 ꓗꓪ ꓖꓳ ꓡꓱ ꓐꓳ ꓔ ꓡꓳ꓿ ꓖꓳ ꓕꓯ ꓠꓸ ꓑꓳ ꓑ ꓙꓽ ꓡꓳ꓿ ꓫꓸ ꓕꓱ ꓠꓻ ꓡꓰꓳ꓿ ꓕꓱ ꓟ ꓠꓬ ꓮꓸ ꓫꓵ ꓟꓲꓽ ꓬꓰ ꓐꓯ ꓔꓯ ꓡꓯꓼ ꓕꓲ ꓟꓲ ꓞꓳ ꓜꓴꓽ ꓙꓳ ꓡꓰ ꓕꓲ ꓧꓪꓹ ꓖꓳ ꓓꓳ ꓛꓲ ꓐꓽ ꓡꓰ ꓖꓰ ꓛꓲ ꓢꓲ ꓠꓸ ꓑꓳ ꓗꓪ ꓡꓰ ꓡꓯꓼ ꓠꓬꓲ ꓕꓲ ꓧꓪꓹ ꓗꓸ ꓛꓲ ꓢꓲ ꓚꓲ ꓬꓲꓼ ꓡꓰ ꓡꓯꓼ ꓠꓬꓲ ꓓꓵꓽ ꓠꓶꓽ ꓢꓲ ꓠꓲ ꓖꓪ ꓢꓳ ꓡ ꓛꓲ ꓟ ꓔꓯ ꓠꓲꓹ ꓒꓳꓹ ꓠꓲꓹ ꓙꓬ ꓙꓳ ꓠꓶꓽ ꓛꓲ ꓢꓲ ꓟꓲ ꓛꓲ ꓢꓲ ꓪꓴꓸ ꓕꓽ ꓓꓻ ꓡꓰꓳ ꓐꓯ ꓥ꓿ ꓕꓱ ꓟ ꓠꓬ ꓡꓯꓼ ꓕꓲ ꓟꓲꓽ ꓬꓰ ꓠ ꓗꓹ ꓟ ꓔꓯ ꓟꓳꓸ ꓐꓯ ꓠꓲꓹ ꓫꓵ ꓫꓵꓽ ꓥ꓿ ꓮ ꓟꓶ ꓕꓲ ꓣꓳ ꓬꓳ-ꓦ ꓕꓳ ꓶ 9 ꓕꓱ 6 ꓝꓲꓸ 7 ꓝꓲꓸ ꓗꓪ ꓦꓵꓻ ꓡ ꓕꓲ ꓠꓬꓲ ꓙꓳ ꓡꓰ ꓠꓬ ꓢꓶ ꓠꓬꓲ ꓟꓽ ꓟꓳꓻ ꓢꓴ ꓕꓲ ꓣꓳ ꓙꓳˍ ꓥ ꓙꓳ꓿ ꓤ ꓖꓴ ꓡꓯꓸ ꓒ ꓦꓵꓻ ꓡ ꓕꓲ ꓠꓬꓲ ꓙꓳ ꓡꓰ ꓠꓬ ꓢꓶ ꓠꓬꓲ ꓟꓽ ꓟꓳꓻ ꓢꓴ ꓙꓳˍ ꓕꓯ ꓟꓸ ꓒꓽꓳ꓿ ꓞꓳ ꓤ ꓕꓱ ꓟ ꓠꓬ ꓬꓲ ꓐꓹ ꓐ ꓬꓲ ꓟꓹ ꓟ ꓝꓴꓲ ꓑꓶꓸ ꓓꓴ ꓬꓲ ꓟꓬ ꓢꓶꓽ ꓠꓬꓲ ꓟꓽ ꓟꓳꓻ ꓡꓰ ꓥꓳ ꓟꓽ ꓥ ꓡ꓿ ꓟꓽ ꓥ ꓠꓬ ꓬꓲ ꓚꓲ ꓛꓬ ꓝꓴꓲ ꓗꓪ ꓐꓰ ꓥ ꓡ ꓐꓰ ꓬꓰ-ꓢꓴ ꓛꓳꓽ ꓒꓯꓹ ꓐꓴ ꓕꓲ ꓠ ꓠꓬꓲ ꓕꓯ ꓟꓽ ꓥ꓿ ꓮꓽ ꓐꓽ ꓟ ꓝꓴꓲ ꓪꓴꓸ ꓠꓬꓲ ꓖꓶ ꓟꓽ ꓥ꓾ ꓬꓲ ꓚꓲ ꓛꓬ ꓝꓴꓲ ꓪꓴꓸ ꓠꓬꓲ ꓖꓶ ꓟꓽ ꓥ꓿ ꓬꓲ ꓗꓳ ꓓꓱꓽ ꓗꓪ ꓐꓰ ꓪꓴ-ꓢ ꓟꓲ ꓓꓳꓽ ꓓꓳ ꓡ ꓠꓹ ꓟ ꓬꓲ ꓟꓬ ꓢꓶꓽ ꓠꓬꓲ ꓟꓽ ꓟꓳꓻ ꓫꓵꓽ ꓥ ꓕꓱ ꓐꓯ ꓖꓶꓳ꓿ ꓖꓳ ꓡꓱ ꓠꓬꓲ ꓦꓵꓻ ꓕꓯ ꓡꓰ ꓠꓬ ꓔꓶ ꓢꓴ ꓔꓯ ꓬꓰ-ꓢꓴ ꓡꓰ ꓠꓱꓸ ꓦꓱꓽ ꓟ ꓗꓪ ꓠꓱꓸ ꓛꓲ ꓒ ꓡ ꓟ ꓚꓲꓸ ꓬꓲꓼ ꓟ ꓕꓵꓼ ꓕꓵꓼ ꓐꓯ ꓢꓲ ꓠꓲ ꓗꓪ ꓠꓱꓸ ꓦꓱꓽ ꓟ ꓗꓪ ꓠꓽ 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 ꓕꓲ ꓑꓵꓹ ꓠꓬꓲ ꓢꓲꓽ ꓪꓴꓸ ꓗꓪ ꓑꓵꓹ ꓓꓳ ꓡꓰꓳ ꓐꓯ ꓕꓯ ꓠꓬ ꓟꓬ ꓢꓶꓽ ꓟ ꓗꓪ ꓕꓯ ꓡꓰ ꓐꓰ ꓠꓱꓸ ꓦꓱꓽ ꓟ ꓑꓬ ꓩꓴ ꓗꓷ ꓫꓱ ꓩꓴ ꓗꓷ ꓠꓷꓼ ꓩꓴ ꓗꓷ ꓕꓱ ꓡꓱ ꓬꓰˍ ꓥ ꓙꓳ꓿ ꓠꓱꓸ ꓦꓱꓽ ꓟ ꓚꓲꓸ ꓬꓲꓼ ꓟ ꓠꓵꓽ ꓠꓱꓸ ꓦꓱꓽ ꓒ ꓡ ꓗ ꓡ ꓠꓬ ꓢꓶꓽ ꓣꓳ ꓟꓲ ꓟꓲ ꓓꓳ ꓡꓰ ꓕꓽ ꓠꓽ ꓠꓯ ꓮ ꓡꓲ ꓐꓯˍ ꓢꓲ ꓡꓳ ꓬꓲꓻ ꓐꓱ ꓗꓪ ꓙꓰ ꓢꓲ ꓞꓲꓽ ꓬꓰ ꓕꓱ ꓐꓯˍ ꓥ꓿ ꓠꓬ ꓢꓶꓽ ꓠꓬꓲ ꓟꓽ ꓟꓳꓻ ꓢꓴ ꓦꓵꓻ ꓕꓯ ꓡꓰ ꓠꓬꓲ ꓟꓽ ꓟꓳꓻ ꓡ ꓢꓴ ꓔꓯ ꓕꓱ ꓡꓱ ꓐꓯ ꓖꓶˍ ꓥ꓿ ꓖꓳ ꓕꓯ ꓢꓲ ꓡꓳ ꓬꓲꓻ ꓐꓱ ꓗꓪ ꓞꓲꓽ ꓬꓰ ꓠꓬ ꓚꓵ ꓚꓵ ꓠꓬꓲ ꓟꓳꓻ ꓡꓺꓳ ꓙꓳ꓿ ꓜꓽ ꓖꓴ ꓡꓯꓸ ꓒ ꓟ ꓠꓬꓲ ꓟꓳꓻ ꓡ ꓕꓽ ꓗꓹ ꓛꓲ ꓠꓲꓹ ꓟꓽ ꓓ ꓢꓲ ꓠꓲ ꓬꓲ ꓒ ꓬꓲ ꓟ ꓡꓰ ꓗꓹ ꓛꓲ ꓒ-ꓡꓲ-ꓢꓷ ꓐꓴ ꓠꓽ ꓠꓲꓹ ꓜꓳ ꓫꓵꓻ ꓪ꓿ ꓠꓴ ꓠꓬꓲ ꓠꓬꓲ ꓢꓶꓽ ꓮ ꓡꓲ ꓟ ꓫꓬꓹ ꓡ ꓥ ꓐꓯ꓿ ꓬꓰ-ꓢꓴ ꓠꓬ ꓐꓳ ꓬꓰ-ꓢꓴ ꓠꓽ ꓠꓴ ꓠꓬꓲ ꓢꓶꓽ ꓫꓬꓹ ꓟꓽ ꓗꓴꓸ ꓬꓰ-ꓢꓴ ꓠꓽ ꓝꓴꓲ ꓙꓳ ꓢꓴ ꓪ ꓠꓴ ꓪ ꓐꓯ ꓗꓹ ꓠꓬꓲ ꓝꓴꓲ ꓙꓳ ꓢꓴ ꓔꓯ ꓪꓴ-ꓢ ꓟꓽ ꓠ ꓠꓹ ꓟ ꓥꓪ ꓢꓷꓸ ꓡꓳ ꓐꓯ ꓢꓲ ꓠꓲ ꓒ-ꓡꓲ-ꓢꓷ ꓐꓴ ꓔꓯ ꓡꓰ ꓠꓲ ꓬꓰ-ꓢꓴ ꓶꓼ ꓓꓳ ꓫꓱꓹ ꓓꓳ ꓟ ꓬꓰ-ꓢꓴ ꓟꓸ ꓟꓲ ꓟ ꓮꓽ ꓘꓶꓹ ꓚ ꓟꓸ ꓡ ꓗꓷ ꓓꓴ ꓟ ꓥꓳ꓿ ꓓꓴ ꓟ ꓠꓬ ꓜꓽ ꓖꓴ ꓡꓯꓸ ꓒ ꓕꓲ ꓟ ꓥ ꓢꓲ ꓬꓲ ꓐꓹ ꓐ ꓬꓲ ꓟꓽ ꓟ ꓐꓴ ꓠꓬ ꓙꓳˍ ꓟ ꓑꓶꓸ ꓓꓴ ꓬꓲ ꓖ ꓟꓶ ꓠꓽ ꓞꓳ ꓪꓴꓽ ꓞꓳ ꓔꓲ ꓒꓬꓱꓼ ꓡꓳ꓿ ꓬꓲ ꓔꓯ ꓠ ꓠꓬꓲ ꓗꓹ ꓮ ꓡꓲ ꓟ ꓬꓲ ꓫꓬꓹ ꓓꓻ ꓓꓻ ꓟ ꓥꓪ ꓠꓴꓽ ꓟꓽ ꓢꓷꓸ ꓐꓯ ꓗꓹ ꓠꓬ ꓬꓲ ꓐꓹ ꓐ ꓖꓶ ꓙꓳˍ ꓠꓬꓲ ꓕꓱ ꓡꓱ ꓗꓷ ꓡꓰ ꓪ꓿ ꓖꓳ ꓡꓱ ꓠꓬꓲ ꓕꓱ ꓡꓱ ꓣꓳ ꓟ ꓔꓯ ꓠꓬ ꓠꓱꓸ ꓦꓱꓽ ꓚꓲ ꓣꓱ ꓠꓱꓽ ꓢꓲ ꓟꓲ ꓠꓱꓽ ꓗ ꓠꓬꓹ ꓢꓲ ꓠꓱꓽ ꓓꓳ ꓡꓰ ꓕꓯ ꓕꓲ ꓗꓪ ꓮꓸ ꓟꓬ ꓢꓲ ꓗꓪ ꓟꓲ ꓖꓶ ꓢꓲ ꓟꓲ ꓓꓳ ꓡꓰ ꓕꓯ ꓕꓲ ꓗꓪ ꓢꓲ ꓡꓳ ꓬꓰ ꓐꓱ ꓗꓪ ꓞꓲ ꓬꓰ ꓝꓲ ꓕꓱ ꓟ ꓠꓬ ꓡꓯꓼ ꓕꓲ ꓟꓲ ꓕꓱ ꓡꓱ ꓢꓯꓼ ꓩꓴ ꓟꓲꓽ ꓟ ꓥ ꓐꓷ ꓐꓰ ꓕꓱ ꓢꓲꓽ ꓬꓹ ꓕꓳ ꓪ ꓢꓷꓸ ꓪ ꓓ꓿ ꓠꓬꓲꓽ ꓪ ꓔꓲ ꓕꓳ ꓶ 5 ꓕꓱ 14 ꓝꓲꓸ ꓗꓪ ꓥ ꓟꓲ ꓫꓵꓻ ꓡꓰ ꓬꓰ ꓟꓵꓽ ꓗꓪ ꓔꓬ ꓟ ꓔ ꓟ ꓩꓴ ꓓꓰ ꓢꓴ ꓠꓲ ꓬꓰ ꓟꓶ ꓕꓲ ꓟ ꓙꓳˍ ꓥ꓿ ꓖꓳ ꓟ ꓔꓯ ꓥ ꓟꓲ ꓟꓯꓸ ꓐ ꓬꓰ ꓢꓴ ꓦꓲ ꓘꓴꓽ ꓟꓲꓽ ꓬꓰ ꓢꓴ ꓤ ꓟꓶ ꓡꓯꓸ ꓕꓲ ꓟ ꓟ ꓠꓲ ꓬꓲꓼ ꓧꓳꓽ ꓧꓪꓽ ꓟꓲ ꓓꓳꓽ ꓟ ꓐꓯ ꓚꓳ ꓚꓳ ꓢꓲ ꓠꓲ ꓥꓪ ꓠꓴꓽ ꓬꓲꓼ ꓧꓳꓽ ꓧꓪꓽ ꓪꓴ-ꓢ ꓠꓽ ꓪꓽ ꓠꓬꓲˍ ꓡꓳ꓿ ꓬꓲ ꓟꓷꓽ ꓠꓷꓹ ꓝꓸ ꓢꓴ ꓠꓲ ꓪꓽ ꓘꓴ ꓡ ꓕꓽ ꓠꓽ ꓓꓻ ꓡꓰˍ ꓡꓳ꓿ ꓔ ꓟ ꓩꓴ ꓓꓰ ꓢꓴ ꓓꓻ ꓡꓰˍ ꓥ ꓐꓯ ꓕꓯ ꓚꓽ ꓚꓽ ꓓꓻ ꓡꓰˍ ꓐꓯ ꓕꓯ ꓚꓽ ꓚꓽ ꓥꓳ ꓐꓯ ꓕꓯ ꓠꓬ ꓬꓲ-ꓡꓲ-ꓫꓸ ꓔꓬ ꓗꓪ ꓡ ꓠꓹ ꓟ ꓬꓲ ꓚꓱꓹ ꓫꓬꓹ ꓡ ꓪ꓿ ꓫꓬꓹ ꓡ ꓕꓯ ꓬꓲ-ꓡꓲ-ꓫꓸ ꓠꓲ ꓐꓯˍ ꓟ ꓠꓬ ꓬꓴ-ꓓ ꓬꓲꓼ ꓟ ꓗꓪ ꓫꓵꓽ ꓧꓪꓹ ꓔꓲꓹ ꓓꓻ ꓡꓰˍ ꓥꓳ ꓐꓯˍ꓿ ꓬꓲ ꓪꓴꓸ ꓕꓽ ꓬꓲ ꓔꓲꓹ ꓠꓲꓹ ꓟꓽ ꓫꓵˍ꓿ ꓖꓳ ꓡꓱ ꓥ ꓟꓲ ꓬꓴ-ꓓ ꓬꓲꓼ ꓟ ꓗꓪ ꓫꓵꓽ ꓧꓪꓹ ꓔꓲꓹ ꓠꓬ ꓓꓻ ꓡꓰˍ꓿ ꓖꓳ ꓟ ꓥ ꓟꓲ ꓡꓯꓼ ꓕꓲ ꓟꓲ ꓐꓯ ꓘꓶꓽ ꓕꓲ ꓘꓶꓽ ꓐꓯˍ ꓟꓲ ꓓꓻ ꓡꓰ ꓠꓸ ꓥꓳ꓿ ꓖꓳ ꓡꓱ ꓥ ꓟꓲ ꓔꓲ ꓗꓪ ꓠꓽ ꓠꓲ ꓞꓳ ꓤ ꓞꓳ ꓠꓬꓲ ꓫꓵꓽ ꓧꓪꓹ ꓕꓲ ꓧꓪꓹ ꓔꓲꓹ ꓠꓹ ꓟꓲ ꓟꓲꓽ ꓟ ꓕꓱ ꓡꓱ ꓬꓰˍ ꓐꓷ꓿ ꓕꓱ ꓟ ꓔꓯ ꓢꓪꓸ ꓠꓬꓲ ꓕꓯ ꓬꓲꓼ ꓤ ꓠꓬꓲ ꓤ ꓐꓴ ꓠꓬꓲꓸ ꓟꓲ ꓣꓳ ꓧꓪꓽ ꓖꓳ ꓓꓱ ꓢꓯꓸ ꓔꓬ ꓟ ꓜꓶꓻ ꓦꓬꓼ ꓠꓬꓲ ꓠꓯꓸꓼ ꓗꓪ ꓪꓽ ꓘꓴ ꓮꓽ ꓢꓳ ꓑ ꓬꓰ ꓟꓳꓽ ꓟꓲ ꓢꓲ ꓓꓻ ꓡꓰˍ ꓟ ꓟꓲ ꓕꓲ ꓢꓶꓽ ꓙꓳˍ ꓥꓳ꓿ ꓖꓳ ꓡꓱ ꓥ ꓟꓲ ꓠꓬꓲꓸ ꓟꓲ ꓕꓲ ꓑꓹ ꓟ ꓡꓯꓼ ꓕꓲ ꓟꓲꓽ ꓟ ꓠꓽ ꓠꓲ ꓖꓳ ꓓꓱ ꓘꓶꓽ ꓠ ꓔ ꓓꓴ ꓟ ꓬꓲ ꓟꓸ ꓟꓲꓽ ꓟ ꓡꓰ ꓙꓳ ꓡ ꓐꓷ ꓥ꓿ ꓫꓸ ꓔꓲꓽ ꓟ ꓐꓶꓽ ꓬꓰ ꓪꓴꓻ ꓗꓷ ꓟ ꓐꓶꓽ ꓬꓰ ꓔ ꓠꓴ ꓥ ꓚꓲ ꓪꓽ ꓓꓰꓽ ꓘꓴ ꓠꓬꓹ ꓥꓳ꓿ ꓮ ꓡꓲ ꓥ ꓟ ꓥ ꓚꓲ ꓪꓴ-ꓢ ꓠꓽ ꓬꓲꓻ ꓙ ꓐ ꓡ ꓥꓳ ꓐꓯ ꓠꓴ ꓕꓲ ꓜꓱꓽ ꓠꓬꓽ ꓤꓲ ꓘꓴ ꓠꓬꓽ ꓠꓬꓲ ꓟ ꓮ ꓐ ꓕꓲ ꓠꓬꓲꓽ ꓙꓵꓻ ꓠꓬ ꓡꓲ ꓖꓶ ꓫꓵꓻ ꓓꓴ ꓪꓽ ꓡꓰ ꓥꓳ ꓡꓯ꓿ ꓣꓳ ꓘꓶꓽ ꓠ ꓔ ꓟ ꓟꓲꓽ ꓠꓬ ꓘꓶꓽ ꓬꓰ-ꓢꓴ ꓥ ꓟꓲ ꓬꓰ ꓐꓯ ꓬꓰ ꓐ ꓡ ꓠꓯ ꓡ ꓑ ꓛꓬ ꓟꓲ ꓠꓱꓸ ꓦꓱꓽ ꓑꓵꓹ ꓛꓬ ꓢꓳ ꓟꓬ ꓢꓶꓽ ꓟꓲ ꓛꓬ ꓢꓲ ꓡꓳ ꓬꓲꓼ ꓐꓱ ꓔꓬ ꓝꓲ ꓛꓬ ꓢꓳ ꓠꓬꓲ ꓠꓬꓲ ꓟꓽ ꓟꓳꓻ ꓫꓵꓽ ꓟ ꓗꓪ ꓖꓳ ꓡꓱ ꓥ ꓟꓲ ꓕꓱ ꓡꓱ ꓟꓲꓽ ꓟ ꓠꓻ ꓫꓬꓹ ꓟꓲꓽ ꓟ ꓖꓶ ꓠꓲ ꓟꓽ ꓫꓱꓹ ꓡꓯꓽ ꓘꓳ ꓐꓷ ꓥ꓿ ꓬꓲꓼ ꓤ ꓠꓬꓲ ꓤ ꓐꓴ ꓖꓳ ꓡꓱ ꓥ ꓑꓶꓸ ꓓꓴ ꓣꓳ ꓔꓯ ꓕꓲ ꓧꓪꓹ ꓕꓲ ꓧꓪꓹ ꓘꓶꓽ ꓠ ꓗ ꓡꓳ ꓫꓵꓽ ꓟꓲꓽ ꓑꓶꓸ ꓙꓳ ꓡ ꓕꓯ ꓠꓯ ꓞꓲꓼ ꓦꓲ ꓗꓪ ꓥ ꓟꓲ ꓙꓰ ꓢꓲ ꓠꓲ ꓠꓻ ꓫꓬꓹ ꓒꓬꓽ ꓫꓬꓹ ꓠꓹ ꓟ ꓟꓲ ꓪꓴ-ꓢ ꓠꓲꓹ ꓡꓶꓽ ꓥ꓿ ꓮꓽ ꓠꓱ ꓢꓲ ꓒꓽ ꓬꓰ-ꓢꓴ ꓬꓲ ꓠꓻ ꓫꓬꓹ ꓟ ꓦꓬꓼ ꓠꓬꓲ ꓗꓪ ꓥ ꓟꓲ ꓢꓯꓼ ꓩꓴ ꓟꓲ ꓢꓯꓼ ꓕꓵꓼ ꓟꓲ ꓡꓯꓼ ꓒꓯꓹ ꓡꓵ ꓟꓲ ꓛꓲ ꓒꓯꓹ ꓙꓰ ꓟꓲ ꓕꓱ ꓡꓱ ꓢꓯꓼ ꓕꓵꓼ ꓢꓲ ꓠꓲ ꓠꓻ ꓫꓬꓹ ꓒꓬꓽ ꓫꓬꓹ ꓟ ꓟꓲ ꓕꓱ ꓡꓱ ꓬꓰ ꓐꓷ꓿ ꓣꓳ ꓜꓶ ꓣꓳ ꓦꓬꓼ ꓠꓬꓲ ꓗꓪ ꓥ ꓟꓲ ꓕꓲ ꓚꓱꓹ ꓗꓪ ꓓꓰ ꓳꓸ ꓠꓷꓹ ꓔꓱꓹ ꓡꓱ ꓓꓴꓽ ꓙꓽ ꓟꓽ ꓓ꓿ ꓮꓽ ꓟꓲ ꓫꓵꓻ ꓟꓲ ꓡꓰ ꓪꓽ ꓓꓰꓽ ꓘꓴ ꓣꓴ ꓓꓻ ꓡꓱ ꓫꓬ ꓕꓲ ꓧꓪ ꓟ ꓖꓶ ꓪꓽ ꓓꓰꓽ ꓘꓴ ꓗ ꓡꓯ ꓐꓯ ꓓꓴ ꓖꓶ ꓟꓽ ꓥ꓿ ꓡꓯꓼ ꓫꓵ ꓖꓶ ꓠꓲ ꓢꓪꓸ ꓠꓬꓲ ꓠꓽ ꓔ ꓥ ꓐꓯ ꓠꓴ ꓟ ꓔꓯ ꓢꓲ ꓠꓯ ꓞꓲꓼ ꓦꓲ ꓗꓪ ꓖꓶ ꓗꓳ ꓓꓱ ꓘꓶꓽ ꓠ ꓔ ꓶ ꓘꓶꓽ ꓠ ꓔ ꓥꓳ꓿ ꓛꓲ ꓒꓯꓹ ꓡꓯꓼ ꓒꓯꓹ ꓗꓪ ꓧꓳ ꓗꓷ ꓠ ꓔ ꓖꓶ ꓗꓷ ꓠ ꓔ ꓥꓳ꓿ ꓕꓱ ꓟ ꓖꓶ ꓣꓳ ꓬꓰ ꓠ ꓗꓹ ꓟ ꓟꓲꓽ ꓔꓲ ꓥ ꓐꓷ ꓪꓽ ꓖꓶ ꓘꓴ ꓠ ꓔ ꓥꓳ꓿ ꓣꓳ ꓢꓯꓼ ꓕꓵꓼ ꓐ ꓡ ꓟ ꓣꓳ ꓢꓯꓼ ꓕꓵꓼ ꓠ ꓔ ꓐꓷ ꓐꓯ ꓠꓴ ꓟ ꓓꓻ ꓡꓰ ꓚꓱꓹ ꓠꓻ ꓓꓻ ꓡꓰ ꓚꓱꓹ ꓢ ꓚꓱꓹ ꓕꓲ ꓚꓱꓹ ꓠꓬ ꓕꓲ ꓟ ꓥ꓿ ꓡꓲ ꓚꓱꓹ ꓕꓲ ꓚꓱꓹ ꓟ ꓠꓽ ꓠꓲ ꓓꓻ ꓡꓰ ꓟꓽ ꓓ ꓟ ꓔꓯ ꓢꓲ ꓖꓬ ꓥ꓿ ꓓ-ꓠꓲ-ꓡꓲ 12 ꓕꓱ 13 ꓝꓲꓸ ꓗꓪ ꓕꓱ ꓡꓱ ꓐꓯ ꓥ꓿ ꓪꓴ-ꓢ ꓡꓰ ꓐꓯ ꓥ ꓠꓬ ꓓ-ꓠꓲ-ꓡꓲꓳ ꓠꓴ ꓠꓬ ꓡꓳꓹ ꓬꓰ ꓗꓪ ꓛꓲ ꓦ ꓡꓱ ꓐꓳ ꓢꓴ ꓬꓰ ꓖꓳ ꓡꓱ ꓠꓬ ꓠꓴ ꓫꓵꓻ ꓟꓲ ꓢꓯꓸ ꓡ ꓢꓲ ꓠꓬꓲ ꓡꓯꓼ ꓪ ꓟꓵꓽ ꓟꓶ ꓡꓰ ꓥꓳ ꓙꓳ꓿ ꓠꓴ ꓪꓽ ꓙꓳ ꓣꓳ ꓠꓽ ꓜꓽ ꓘꓹ ꓘꓹ ꓔꓬ ꓥ ꓟꓲ ꓫꓵꓻ ꓓꓴ ꓠꓽ ꓮ ꓡꓲ ꓟ ꓔꓯ ꓶ ꓕꓲ ꓧꓪꓸ ꓠꓽ ꓡ ꓓꓴ ꓪꓽ ꓕꓲ ꓔꓲ ꓥ ꓪ ꓐꓰ ꓬꓲ ꓜꓲꓽ ꓚꓵ ꓠꓽ ꓠꓽ ꓔ ꓥ꓿ ꓓ-ꓠꓲ-ꓡꓲ ꓐꓴ ꓤ ꓠꓱ ꓔ ꓕꓯ ꓡꓰ ꓮꓽ ꓘꓶꓸ ꓡ ꓔꓲ ꓢꓴ ꓪꓴ-ꓢ ꓔꓯ ꓙꓳ ꓒꓵꓽ ꓗꓳꓸ ꓢꓴ ꓳ ꓒꓬꓽ ꓠꓲꓹ ꓛꓵꓽ ꓡꓰ ꓜꓻ ꓕꓲ ꓣꓳ ꓟ ꓙꓵꓻ ꓠꓲꓹ ꓙꓳ ꓢꓴ ꓕꓲ ꓣꓳ ꓟ ꓮꓸ ꓔꓳꓸ ꓐꓱ ꓗꓪ ꓟꓽ ꓙꓳ ꓢꓴ ꓡꓽ ꓢꓯꓹ ꓐꓱ ꓗꓪ ꓟꓽ ꓙꓳ ꓢꓴ ꓕꓲ ꓣꓳ ꓟ ꓟꓳꓽ ꓡ ꓕꓽ ꓫꓵꓻ ꓡꓯ꓿ ꓠꓴ ꓫꓵꓻ ꓗꓪ ꓛꓲ ꓙꓵꓻ ꓠꓲꓹ ꓙꓳ ꓦ ꓡꓱ ꓐꓳ ꓢꓴ ꓬꓰ ꓖꓳ ꓡꓱ ꓠꓬ ꓠꓴ ꓫꓵꓻ ꓟꓲ ꓢꓯꓸ ꓡ ꓢꓲ ꓠꓬꓲ ꓡꓯꓼ ꓪ ꓟꓵꓽ ꓟꓶ ꓡꓰ ꓝꓸ ꓥ ꓐꓰ ꓠꓬꓲꓸ ꓟꓲ ꓣꓳ ꓞꓳ ꓤ ꓫꓵꓻ ꓦꓬꓼ ꓠꓬꓲ ꓑꓲ ꓡ ꓕꓯ ꓠꓻ ꓓꓴ ꓫꓬꓹ ꓟꓲ ꓟꓽ ꓓ ꓡ꓿ ꓫꓵꓽ ꓟꓲ ꓙꓳ ꓠꓸ ꓥ꓿ ꓓ-ꓠꓲ-ꓡꓲ ꓐꓴ ꓥ ꓟꓲ ꓙꓵꓻ ꓠꓲꓹ ꓕꓲ ꓘꓶꓻ ꓙꓳˍ ꓥ ꓟꓲ ꓦ ꓡꓱ ꓐꓳ ꓢꓴ ꓥ ꓟꓲ ꓫꓵꓻ ꓦꓬꓼ ꓠꓬꓲ ꓕꓲ ꓟ ꓙꓳˍ ꓥ꓿ ꓕꓱ ꓟ ꓟꓽ ꓡꓰ ꓗꓳꓸ ꓪ ꓥ꓿ ꓖꓳ ꓟ ꓔꓯˍ ꓟꓲ ꓣꓳ ꓧꓪꓸ ꓛꓲ ꓠ ꓔ ꓥ꓿ ꓥ ꓡ ꓪꓴ-ꓢ ꓤ ꓠꓱ ꓥꓳ ꓕꓲ ꓞꓲꓼ ꓕꓲ ꓑ ꓟꓽ ꓫꓵ ꓔꓬ ꓢꓯꓸ ꓕꓲ ꓢꓯꓸ ꓔꓬ ꓓꓴ ꓥꓳ ꓠꓴ ꓐꓯ ꓟꓽ ꓠ꓿ ꓟꓳꓻ ꓖꓶ ꓓꓴ ꓕꓳ 2 ꓕꓱ 10 ꓝꓲꓸ ꓗꓪ ꓢꓲ-ꓟꓲ-ꓠ ꓗꓪ ꓟ ꓘꓴ ꓜꓲ ꓞꓳ ꓔꓯ ꓕꓱ ꓡꓱ ꓐꓳ ꓖꓶˍ ꓡꓳ꓿ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓙꓵꓽ ꓪꓴꓸ ꓛꓳꓽ ꓖꓳ ꓟ ꓠꓴ ꓟꓶˍ ꓥꓳ ꓙꓳ꓿ 1 ꓕꓲ-ꓟꓳ-ꓕꓲ-ꓪꓴ ꓕꓳ 4 ꓕꓱ 6 ꓝꓲꓸ 8 ꓝꓲꓸ ꓠꓯꓸꓼ ꓗꓪ ꓒꓳ-ꓡꓳ ꓫꓵꓻ ꓡ ꓓꓴ ꓬꓰ ꓪ꓿ ꓒꓳ-ꓡꓳ ꓫꓵꓻ ꓦꓬꓼ ꓠꓬꓲ ꓛꓲ ꓡ ꓟ ꓑꓶꓸ ꓓꓴ ꓥꓪ ꓠꓬ ꓥꓪ ꓙ ꓖꓴ ꓠꓬ ꓥꓪ ꓔꓷꓹ ꓡꓳꓹ ꓬꓰꓳ꓿ ꓙꓲˍ ꓟ ꓟꓯꓼ ꓘꓶꓽ ꓗꓪ ꓓꓶꓽ ꓧꓪꓸ ꓡꓰꓳ꓿ ꓖꓳ ꓡꓱ ꓠꓬ ꓮ ꓟꓶ ꓥꓪ ꓠꓽ ꓠꓲ ꓥꓪ ꓫꓵꓻ ꓦꓬꓼ ꓠꓬꓲ ꓛꓲ ꓡꓺꓳ ꓐꓰ ꓬꓲ ꓤ ꓕꓲ-ꓟꓳ-ꓕꓲ-ꓪꓴ ꓔꓯ 2 ꓕꓲ-ꓟꓳ-ꓕꓲ-ꓪꓴ ꯊꓳ 4 ꓕꓱ 6 ꓝꓲꓸ 8 ꓝꓲꓸ ꓠꓯꓸꓼ ꓗꓪ ꓐꓳ ꓖꓶ ꓡ ꓟ ꓥ ꓡꓳ꓿ ꓖꓳ ꓡꓱ ꓠꓬꓲ ꓥꓪ ꓐꓱ ꓶ ꓢꓲ ꓒꓽ ꓡꓰ ꓖꓶ ꓡ ꓟ ꓙꓵꓻ ꓫꓬꓹ ꓟ ꓙꓵꓽ ꓪꓴꓸ ꓛꓴꓽ ꓟꓶ ꓠꓹ ꓟ ꓥꓪ ꓦꓴ ꓠꓬꓹ ꓓꓴ ꓥ ꓪ꓿ ꓮ ꓟꓶ ꓠꓬ ꓥꓪ ꓠꓬ ꓟꓲ ꓠꓯ ꓔꓯ ꓧꓪꓸ ꓡꓰꓳ ꓐꓰ ꓕꓱ ꓡꓱ ꓐꓯ ꓓꓳ ꓡ ꓥ꓿ ꓒꓳ-ꓡꓳ ꓫꓬꓹ ꓕꓯ ꓠꓬ ꓗꓹ ꓛꓲ ꓛꓲ ꓫꓵꓻ ꓙꓳ꓿ ꓒꓲ-ꓕꓱ ꓐꓴ ꓫꓬꓹ ꓕꓯ ꓥ ꓟꓲ ꓘꓶꓸ ꓗꓹ ꓛꓲ ꓥ꓿ ꓦ ꓡꓱ ꓢꓴ ꓐꓴ ꓫꓬꓹ ꓕꓯ ꓠꓬ ꓠꓲꓹ ꓟ ꓢ ꓢ ꓫꓵꓻ ꓙꓳ꓿ ꓮꓸ ꓫꓵ ꓪꓴꓸ ꓠꓬꓲ ꓢꓯꓸ ꓔꓬ ꓟ ꓜꓶꓻ ꓦꓬꓼ ꓠꓬꓲ ꓕꓯ ꓪꓴ-ꓢ ꓠꓲꓹ ꓡꓶꓽ ꓛꓳ꓾ ꓪꓴ-ꓢ ꓐꓱ ꓶ ꓬꓲ ꓢꓶꓽ ꓓꓱ꓾ ꓪꓴ-ꓢ ꓬꓲ ꓟꓲꓽ ꓬꓰ ꓕꓱ ꓡꓱ ꓬꓰ ꓔꓬ ꓟ ꓑꓶꓸ ꓓꓴ ꓫꓬꓹ ꓥ ꓟꓲ ꓬꓲ ꓐꓱ ꓶ ꓢꓲ ꓒꓽ ꓡꓰ ꓙꓽ ꓖꓶ ꓔ ꓪ꓿ ꓫꓬꓹ ꓥ ꓟꓲ ꓢꓯꓸ ꓬꓲꓼ ꓡ ꓟ ꓥꓳ ꓡꓳꓸ ꓓꓴ ꓕꓲ ꓟ ꓙꓳˍ ꓟ ꓑꓶꓸ ꓓꓴ ꓠꓲꓹ ꓘꓪ ꓫꓵ ꓓꓴ ꓥ ꓡꓳ꓿ ꓠꓬꓲꓸ ꓟꓲ ꓣꓳ ꓪꓴ-ꓢ ꓤ ꓠꓱ ꓐꓴ ꓮ ꓡꓲ ꓕꓲ ꓣꓳ ꓥ ꓟꓲ ꓬꓰ-ꓢꓴ ꓡꓰ ꓖꓳ ꓟ ꓪꓴꓸ ꓠꓬꓲ ꓣꓳ ꓔꓯ ꓪꓴꓸ ꓔꓬ ꓟ ꓠꓬ ꓬꓳ-ꓦ ꓕꓳ ꓶ 9 ꓕꓱ 4 ꓝꓲꓸ ꓗꓪ ꓟꓽ ꓟꓲ ꓬꓰ ꓕꓯ ꓡꓰ ꓥꓪ ꓔꓯ ꓢꓲ ꓩꓴ ꓡ ꓢꓴ ꓟꓲꓽ ꓣꓳ ꓬꓰ ꓡꓯ꓿ ꓮꓽ ꓟ ꓟꓲ ꓟꓲꓽ ꓬꓰ ꓟꓽ ꓐ ꓡ ꓟ ꓢ ꓘꓪ ꓡ ꓡꓱꓽ ꓙꓳ ꓙꓳ ꓠꓲ ꓓꓳ ꓡ ꓢꓲ ꓠꓲ ꓶꓼ ꓓꓳ ꓫꓱꓹ ꓓꓳ ꓑ ꓚ ꓚꓰꓹ ꓬꓰ ꓟ ꓬꓲ ꓟꓽ ꓑ ꓙꓽ ꓞꓳ꓿ ꓡꓱꓽ ꓙꓳ ꓛꓲ ꓕꓯ ꓠꓬ ꓕꓱ ꓡꓱ ꓥꓳ꓿ ꓪꓴ-ꓢ ꓡꓰ ꓐꓽ ꓡ ꓟꓽ ꓟꓵ ꓡ ꓔ ꓑꓳꓸ ꓠꓬ ꓔꓴ ꓡ ꓓꓴ ꓟꓽ ꓙꓳ꓾ ꓢꓯꓸ ꓡ ꓓꓴ ꓟꓽ ꓙꓳ꓿ ꓣꓳ ꓠꓬ ꓒ-ꓣ-ꓓꓲ ꓗꓪ ꓔꓬ ꓢꓲ ꓠꓬꓲ ꓦꓴ ꓠꓬꓹ ꓠꓬꓹ ꓟ ꓓꓰꓽ ꓥꓳ꓿ ꓖꓳ ꓡꓱ ꓖꓳ ꓡꓱ ꓫꓵꓽ ꓦꓬꓼ ꓠꓬꓲ ꓑꓲ ꓡ ꓔꓯ ꓪꓴ-ꓢ ꓟꓲꓽ ꓟ ꓙꓲ ꓙꓲ ꓬꓲ ꓢꓯꓼ ꓠꓲ ꓐꓯˍ ꓟꓲ ꓮꓽ ꓔꓳ ꓐꓯ ꓗꓹ꓿ ꓟꓴꓽ ꓗꓪ ꓡꓯꓼ ꓫꓴ ꓟ ꓙꓲ ꓙꓲ ꓧꓪ ꓠꓲ ꓐꓯˍ ꓟꓲ ꓮꓽ ꓔꓳ ꓐꓯ ꓗꓹ꓿ ꓧꓪ ꓟꓲ ꓧꓪ ꓟꓽ ꓠ ꓡꓴꓽ ꓘꓹ ꓕꓳ ꓶ 16 ꓕꓱ ꓗꓪ ꓡ-ꓢ-ꓣꓴ ꓐꓰ ꓞꓳ ꓐꓳ ꓒ ꓟꓸ ꓟꓲ ꓗꓪ ꓡꓳꓸ ꓠꓬ ꓔꓯ ꓞꓳ ꓐꓳ ꓒ ꓠꓬ ꓮꓽ ꓘꓶꓸ ꓙꓽ ꓖꓳ ꓥ꓿ ꓛꓬꓼ ꓟꓵꓽ ꓙꓰ ꓓꓴ ꓟ ꓔꓯ ꓢ ꓘꓶꓸ ꓗꓹ ꓟꓽ ꓛꓵ꓿ ꓬꓲ ꓗꓹ ꓟꓽ ꓛꓵ ꓬꓲ ꓔꓯ ꓚꓬꓴ ꓟꓽ ꓠ ꓡꓰ ꓕꓽ ꓠꓯ ꓥ ꓬꓲꓼ ꓥ ꓠꓬꓲ ꓥꓪꓽ ꓣꓳ ꓙꓳˍ ꓥ꓿ ꓥ ꓕꓲ ꓠꓱ ꓢꓴ ꓘꓳꓽ ꓠ ꓔꓲ ꓗꓪ ꓫꓸ ꓙꓵˍ ꓟ ꓟꓵꓽ ꓗꓪ ꓕꓽ ꓡ ꓝꓲ ꓠꓲ ꓡ-ꓢ-ꓣꓴ ꓔꓯ ꓢꓯꓸ ꓬꓲꓼ ꓙꓰ ꓝꓲ ꓢꓲ ꓠꓲ ꓟꓸ ꓟꓲꓽ ꓟ ꓟꓸ ꓬꓲ ꓝꓲ ꓕꓯ ꓡꓱ ꓐꓯꓳ꓿ ꓖꓳ ꓡꓱ ꓥ ꓟꓲ ꓮ-ꓐ-ꓡ-ꓦ ꓡꓰ ꓐꓯ ꓖꓶˍ ꓟ ꓠꓬ ꓬꓲ ꓟꓽ ꓠ ꓟꓳ-ꓫꓲ ꓙꓵꓽ ꓗ ꓙꓳˍ ꓡꓳ꓿ ꓟꓷꓽ ꓠꓷꓹ ꓝꓸ ꓢꓴ ꓔꓬ ꓡꓳ꓿ ꓖꓳ ꓕꓲ ꓜꓴꓻ ꓟ ꓔꓯ ꓠ ꓠꓹ ꓝꓲ ꓐꓰ ꓐꓯ ꓖꓶˍ ꓥ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓕꓱ ꓡꓱ ꓥꓳ꓿ ꓬꓲꓼ ꓤ ꓠꓬꓲ ꓤ ꓐꓴ ꓧꓪꓽ ꓘꓴ ꓓꓵ ꓡꓳꓹ ꓬꓰˍ ꓟ ꓦꓬꓼ ꓠꓬꓲ ꓛꓲ ꓡ ꓕꓯ ꓟꓸ ꓟꓲ ꓚ ꓑ 8 ꓕꓱ 8 ꓝꓲꓸ ꓗꓪ ꓫꓵꓻˍ ꓟ ꓟꓯꓼ ꓘꓶꓽ ꓔꓯ ꓓꓶꓽ ꓧꓪꓸ ꓡꓰ ꓐ ꓡ ꓢꓴ ꓟꓽ ꓙꓳ꓿ ꓮ ꓡꓲ ꓜꓽ ꓘꓹ ꓥ ꓟꓲ ꓮꓽ ꓔꓳ ꓮ ꓡꓲ ꓜꓽ ꓘꓹ ꓥꓳ꓿ ꓖꓳ ꓡꓱ ꓥ ꓪ ꓑꓶꓸ ꓓꓴ ꓪꓴ-ꓢ ꓤ ꓠꓱ ꓐꓴ ꓣꓳ ꓧꓪꓸ ꓛꓲ ꓠ ꓗꓹ ꓟ ꓠꓬ ꓦꓬꓼ ꓙꓳ ꓠꓬꓲ ꓙꓳˍ ꓕꓯ ꓢꓯꓼ ꓙꓳ ꓪꓽ ꓠꓬꓲˍ ꓕꓯ ꓜꓽ ꓖꓴ ꓜꓽ ꓡꓯꓸ ꓔ ꓕꓯ ꓡ ꓔꓲꓸˍ ꓕꓯ ꓐ ꓡ ꓕꓯ ꓡꓯꓼ ꓫꓵ ꓠꓬꓲ ꓗꓪ ꓠꓴ ꓖꓰ ꓕꓽ ꓠꓴ ꓫꓵꓻ ꓕꓽ ꓠꓴ ꓢꓯꓼ ꓟꓬ ꓞꓷꓹ ꓕꓽ ꓮ ꓡꓲ ꓘꓴꓻ ꓖꓰˍ ꓐꓯ ꓠꓴ ꓬꓲ ꓜꓲꓽ ꓢꓪ ꓔ ꓙꓳ ꓠꓲꓽ ꓪ ꓔꓲ ꓬꓲ ꓛꓲ ꓔ ꓔ ꓟ ꓪ ꓔꓲ ꓕꓲ ꓛꓳꓽ ꓔꓲ ꓖꓰ ꓗꓹ ꓐꓯ ꓪꓴ-ꓢ ꓐꓯ ꓟꓴ ꓘꓴꓽ ꓠꓯꓸꓼ ꓗꓪ ꓔꓲ ꓠꓲ ꓮꓸ ꓔꓳꓸ ꓘꓴꓽ ꓔꓲ ꓠꓲ ꓡꓱꓼ ꓗꓹ ꓐꓯ ꓠꓴ ꓪꓽ ꓙꓳ ꓛꓬꓼ ꓟꓵꓽ ꓟ ꓠꓽ ꓟꓲ ꓠꓯ ꓕꓲ ꓢꓶꓽ ꓟ ꓥꓳ꓿ ꓥꓪ ꓠꓽ ꓘꓶꓻ ꓓꓵꓽ ꓙꓽ ꓥ ꓢꓲꓽ ꓫꓬ ꓕꓳ ꓶ ꓗꓪ ꓠꓽ ꓟꓽ ꓐꓯ ꓔ ꓖꓶ ꓟꓲ ꓠꓯ ꓕꓱ ꓟ ꓗꓪ ꓔꓽ ꓑꓳꓽ ꓡꓰ ꓐꓰ ꓡꓲ ꓩꓴ ꓣꓳ ꓒꓲ-ꓕꓱ ꓕꓳ ꓶ ꓗꓪ ꓛꓬꓼ ꓟꓵꓽ ꓟ ꓕꓱ ꓟ ꓕꓲ ꓥꓳ꓿ ꓬꓳ-ꓠ ꓕꓱ ꓗꓪ ꓔꓬ ꓓꓴ ꓟꓽ ꓥ꓿ ꓬꓳ-ꓠ ꓠꓬꓲ ꓪꓴ-ꓢ ꓡꓰ ꓬꓲ ꓫꓵꓼ ꓕꓲ ꓟ ꓙꓽ ꓖꓶˍ ꓟ ꓟꓴꓽ ꓗꓪ ꓫꓵꓼ ꓟꓲ ꓠꓯ ꓫꓵꓼ ꓗꓪ ꓔꓬ ꓓꓴ ꓥ꓿ ꓗꓴꓸ ꓡꓰ ꓥ ꓟ ꓑꓶꓸ ꓓꓴ ꓦꓬꓼ ꓙꓳ ꓠꓬꓲ ꓙꓳˍ ꓕꓯ ꓧꓪꓸ ꓔ ꓕꓯ ꓐ ꓡ ꓕꓯ ꓮꓸ ꓫꓵ ꓟꓲꓽ ꓬꓰˍ ꓟꓲ ꓙꓲ ꓙꓲ ꓬꓲ ꓤ ꓟꓽ ꓦꓬꓼ ꓠꓬꓲ ꓟ ꓖꓳ ꓡꓱ ꓕꓯꓽ ꓢꓲ ꓠꓽ ꓠꓲ ꓫꓵꓻ ꓖꓶ ꓟꓬ ꓢꓶꓽ ꓟꓲꓸ ꓟꓽ ꓓ ꓟꓲ ꓬꓲ ꓓꓯꓹ ꓫꓵꓽ ꓡ ꓥꓳ ꓔꓯ꓿ ꓮ ꓡꓲ ꓬꓲ ꓟꓽ ꓠ ꓢꓯꓼ ꓟꓬ ꓞꓷꓹ ꓡ ꓟꓲ ꓞꓷꓹ ꓟꓽ ꓓ ꓟꓲ ꓮꓽ ꓘꓶꓸ ꓜꓲꓽ ꓠꓬꓲˍ ꓟꓲ ꓬꓲ ꓓꓯꓹ ꓞꓷꓹ ꓡ ꓥꓳ ꓔꓯ꓿ ꓬꓲ ꓟꓽ ꓠ ꓪ ꓫꓵꓻ ꓕꓽ ꓟꓬ ꓐꓬꓽ ꓘꓶꓽ ꓓꓳ ꓥ ꓞꓳ ꓤ ꓠꓬ ꓞꓳ ꓟꓳꓽ ꓠꓲ ꓐꓯ ꓟꓬ ꓞꓷꓹ ꓣꓴ ꓟ ꓣꓴ ꓡꓳ ꓙꓳ꓿ ꓮꓸ ꓫꓵ ꓥ ꓟꓽ ꓚꓰꓼ ꓪ ꓠꓲꓽ ꓟ ꓫꓸ ꓠꓲ ꓙꓳ ꓠꓬꓲ ꓫꓵꓻ ꓟꓽ ꓓ ꓠꓲ ꓠꓬ ꓐꓲ ꓓꓳˍ ꓟ ꓠꓽ ꓠꓲ ꓪꓴꓸ ꓡꓰ ꓫꓵꓻ ꓟꓽ ꓓ ꓟꓲ ꓫꓵꓻ ꓡ ꓥꓳ ꓝꓮꓲ ꓗꓷ ꓮ ꓡꓲ ꓬꓰ ꓪꓴꓸ ꓗꓹ ꓟ ꓑꓶꓸ ꓓꓴ ꓢꓯꓸ ꓔꓬ ꓟ ꓦꓬꓼ ꓠꓬꓲ ꓙꓳˍ ꓕꓯ ꓣꓳ ꓬꓲ ꓜꓶ ꓐꓰ ꓢꓯꓼ ꓕꓵꓼ ꓢꓲ ꓠꓬꓲ ꓣꓳ ꓔꓯ ꓠꓲꓹ ꓠꓵ ꓢꓴ ꓣꓳ ꓢꓲ ꓒꓽ ꓬꓲ ꓦꓲ ꓗꓪ ꓔꓲ ꓙꓵꓻ ꓕꓽ ꓠꓴ ꓪꓽ ꓙꓳ ꓛꓳꓽ ꓒꓯꓹ ꓦꓲ ꓗꓪ ꓕꓲ ꓧꓪꓸ ꓧꓪ ꓗꓹ ꓕꓽ ꓠꓴ ꓟꓽ ꓢꓷꓸ ꓔ ꓢꓯꓼ ꓦꓲ ꓗꓹ ꓕꓽ ꓠꓴ ꓮ ꓡꓲ ꓓꓵꓽ ꓙ ꓛꓳꓽ ꓒꓯꓹ ꓕꓲ ꓠꓬꓲꓽ ꓣꓳ ꓧꓳꓽ ꓙꓳˍ ꓗꓹ ꓔꓯ ꓠꓲꓽ ꓟ ꓢ ꓢꓲꓽ ꓥ꓿ ꓠꓴ ꓕꓲ ꓟ ꓔꓱꓹ ꓖꓰ ꓙꓳˍ ꓢꓲ ꓠꓲ ꓗꓳ ꓓꓵꓽ ꓙ ꓡꓱꓸ ꓡꓱꓸ ꓖꓰ ꓙꓳˍ ꓕꓽ ꓫꓸ ꓔꓳ ꓔꓳ ꓔꓲ ꓔ ꓟꓽ ꓥ ꓡ꓿ ꓖꓳ ꓡꓱ ꓥ ꓟꓲ ꓡꓯꓼ ꓫꓴ ꓡꓯꓼ ꓟꓲ ꓕꓲ ꓟ ꓣꓳ ꓢꓳ ꓠꓲ ꓡꓯꓽ ꓘꓳ ꓩꓴ ꓡꓳꓹ ꓬꓲ ꓥ ꓮꓸ ꓫꓵ ꓐꓯ ꓡꓯꓼ ꓫꓴ ꓬꓲ ꓠꓴ ꓪꓽ ꓕꓲ ꓦꓲ ꓔꓯ ꓕꓲ ꓫꓵꓽ ꓔꓯꓹ ꓡ ꓐꓯ ꓕꓽ ꓪꓴꓸ ꓕꓽ ꓠꓽ ꓬꓲ ꓓꓯꓹ ꓕꓲ ꓫꓵꓽ ꓔꓲ ꓗꓹ ꓛꓲ ꓥ꓿ ꓕꓲ ꓫꓵꓽ ꓔꓯꓹ ꓢꓲ ꓖꓬ ꓕꓽ ꓬꓲ ꓖꓳ ꓡꓱ ꓥꓪ ꓙꓲ ꓠ ꓗꓹ ꓡ ꓫꓴ ꓢꓲ ꓒꓽ ꓔꓯ ꓙꓲ ꓠꓹ ꓟ ꓔꓯ ꓦ ꓓꓴ ꓡꓯꓼ ꓫꓴ ꓟꓽ ꓙꓳ ꓠꓬꓲ ꓥꓪ ꓡꓰ ꓬꓰ ꓢꓰꓽ ꓐꓯ ꓡ꓿ ꓢꓲ ꓒꓽ ꓬꓰ-ꓢꓴ ꓕꓲ ꓗꓪ ꓙꓲˍ ꓟꓲ ꓣꓳ ꓠꓲ ꓕꓲ ꓗꓪ ꓬꓲ ꓔ ꓟ ꓟꓲꓽ ꓗꓪ ꓙꓲˍ ꓟ ꓟꓲꓽ ꓗꓪ ꓕꓱ ꓡꓱ ꓢꓯꓼ ꓕꓵꓼ ꓢꓲ ꓪꓴ-ꓢ ꓠꓲꓹ ꓡꓶꓽ ꓗꓪ ꓛꓳ ꓢꓲ ꓢꓯꓼ ꓕꓵꓼ ꓠꓬꓲ ꓕꓽ ꓠꓲꓹ ꓘꓪ ꓫꓵꓽ ꓫꓬꓼ ꓔꓲ ꓙꓰ ꓓꓴ ꓥꓳ ꓡꓯ꓾ ꓗꓹ ꓛꓲ ꓛꓬ ꓔꓲ ꓙꓰ ꓓꓴ ꓥꓳ ꓡꓯ꓿ ꓮꓸ ꓫꓵ ꓖꓶ ꓟꓽ ꓙꓳ ꓢꓲ ꓠꓲ ꓮꓸ ꓫꓵ ꓖꓶ ꓟꓽ ꓬꓰ ꓪ ꓢꓲ ꓢꓯꓼ ꓟꓬ ꓞꓷꓹ ꓡ ꓕꓽ ꓫꓸ ꓔꓳ ꓔꓳ ꓔꓲ ꓗ ꓡ ꓐꓷˍ ꓥꓳ꓿ ꓖꓳ ꓡꓱ ꓟꓽ ꓗꓷ ꓡꓰ ꓠꓹ ꓟ ꓣꓳ ꓦꓬꓼ ꓙꓳ ꓠꓬꓲ ꓙꓳˍ ꓕꓯ ꓣꓳ ꓢꓯꓼ ꓕꓵꓼ ꓡꓳ ꓬꓰ ꓡꓯ꓿ ꓮꓽ ꓠꓱ ꓗꓪ ꓟ ꓮꓸ ꓓꓲꓽ ꓜꓽ ꓘꓹ ꓢꓴ ꓙꓵꓽ ꓗ ꓐꓯ ꓟꓸ 34 ꓕꓱ 5 ꓝꓲꓸ 8 ꓝꓲꓸ ꓠꓯꓸꓼ ꓗꓪ ꓟꓲ ꓠꓯ ꓕꓱ ꓟ ꓠꓯꓸꓼ ꓗꓪ ꓟꓳ-ꓫꓲˍ ꓡꓰ ꓐꓰ ꓪꓽ ꓙꓲ ꓢꓴ ꓠꓬ ꓮꓽ ꓘꓶꓸ ꓟꓽ ꓙꓳ꓿ ꓟꓳ-ꓫꓲ ꓕꓱ ꓟ ꓠꓬ ꓪꓴ-ꓢ ꓒꓬꓱꓽ ꓔꓯˍ ꓟꓲ ꓟꓳꓻ ꓬꓲ ꓗ ꓗꓴ ꓔꓯˍ ꓟꓲ ꓟꓳꓻ ꓢꓲ ꓪꓴ-ꓢ ꓡꓯꓸ ꓢꓯꓼ ꓥ ꓟꓲ ꓟꓲꓽ ꓟꓲˍ ꓡꓰ ꓐꓰ ꓬꓲ ꓒꓬꓱꓽ ꓟꓬ ꓗꓪ ꓜꓸ ꓡꓰ ꓠꓬꓲ ꓢꓴ ꓕꓲ ꓟꓹ ꓟ ꓪꓴ-ꓢ ꓫꓸ ꓕꓱ ꓢꓯꓼ ꓢꓲꓽ ꓠꓽ ꓪꓽ ꓚꓲ ꓗꓪ ꓡꓲ ꓞꓲꓼ ꓡꓲ ꓞꓲꓼ ꓠꓬꓲ ꓔꓬ ꓢꓲ ꓠꓲ ꓮꓽ ꓟꓬꓹ ꓫꓵꓽ ꓗꓪ ꓓꓵꓽ ꓙ ꓟꓶ ꓟꓶ ꓬꓰ ꓐ ꓬꓲ-ꓢꓷ-ꓡꓰ ꓗꓳꓸ ꓡꓳ ꓗꓪ ꓟꓲ ꓟꓳ-ꓫꓲ ꓡꓰ ꓐꓰ ꓗꓹ ꓫꓵꓽ ꓟꓽ ꓙꓳ ꓡ ꓪ꓿ ꓕꓱ ꓡꓱ ꓗꓹ ꓟ ꓡ ꓞꓳ ꓕꓱ ꓕꓲ ꓣꓳ ꓥ ꓟꓲ ꓠꓲ ꓐꓳꓽ ꓪꓽ ꓚꓲ ꓗꓪ ꓛꓲ ꓕꓯ ꓫꓴꓳ꓿ ꓪꓴ-ꓢ ꓡꓰ 1220 ꓘꓳꓼ ꓢꓯꓸ ꓔꓬ ꓗꓸ ꓠꓬ ꓫꓴꓳ꓿ ꓕꓲ ꓠꓬ ꓓꓻ ꓒ ꓕꓲ ꓠꓬ ꓪꓽ ꓠꓬꓲ ꓒ ꓬꓲ ꓫꓴꓳ꓿ ꓙꓵꓻ ꓠꓲꓹ ꓙꓳ ꓢꓴ ꓮꓽ ꓙꓵ ꓫꓴꓳ꓿ ꓠꓬꓲꓸ ꓟꓲ ꓣꓳꓽˍ ꓟꓲ ꓕꓱ ꓡꓯꓼ ꓥꓳ ꓡꓯ꓿ ꓣꓳꓽˍ ꓟꓲ ꓕꓲ ꓠꓬꓲ ꓠꓬ ꓖꓰ ꓓꓴ ꓥ꓿ ꓖꓳ ꓡꓱ ꓗꓹ ꓟ ꓑꓶꓸ ꓓꓴ ꓣꓳꓽ ꓧꓪꓸ ꓚꓰꓼ ꓢꓲ ꓠꓬꓲ ꓣꓳꓽ ꓙꓰ ꓒꓲꓼ ꓔꓯ ꓣꓳꓽ ꓢꓷꓸ ꓤ꓿ ꓠꓬꓲ ꓗꓪ ꓮꓸ ꓫꓵ ꓙꓰ ꓠ ꓗꓹ ꓮ ꓟꓶ ꓫꓸ ꓠꓯꓼ ꓪ ꓠꓬꓲ ꓡꓳꓽ ꓟꓲꓽ ꓟꓬ ꓡꓽ ꓬꓰ ꓠ ꓔ ꓪꓳ ꓐꓯ ꓕꓽ ꓡ꓿ ꓮ ꓟꓶ ꓥ ꓜꓽ ꓟꓶ ꓮꓸ ꓢ ꓡꓰ ꓠꓲ ꓙꓽ ꓑ ꓟꓵꓽ ꓖꓬ ꓐꓯ ꓚꓪ ꓚꓪ ꓠꓽ ꓔꓳ ꓔꓳ꓿ ꓮ ꓐꓽꓳ ꓕꓱ ꓡꓱ ꓖꓳ ꓓꓴ ꓟ ꓕꓱ ꓟ ꓕꓱ ꓪꓴꓽ ꓔ ꓔ ꓐꓷ ꓐꓯ ꓠꓴ ꓥ ꓔꓯ ꓕꓱ ꓡꓱ ꓗ ꓐꓲ ꓓꓻ ꓟ ꓗꓷ ꓕꓱ ꓡꓱ ꓐꓰ ꓕꓱ ꓡꓱ ꓕꓱ ꓡꓱ ꓮꓽ ꓘꓶꓸ ꓮꓽ ꓘꓶꓸ ꓬꓲ ꓡꓰ ꓠꓬꓹ ꓢꓳ ꓙꓳ꓿ ꓮ ꓕꓯ ꓬꓲ ꓓꓵ ꓡꓰ ꓙꓰ ꓓꓴ ꓬꓰ ꓕꓽ ꓠꓲꓹ ꓟ ꓟ ꓖꓳ ꓗꓪ ꓔꓶꓽ ꓔꓯ ꓢꓲ ꓠꓲ ꓕꓲ ꓗꓪ ꓕꓲ ꓫꓵꓽ ꓙꓱꓽ ꓙꓰ ꓥ ꓕꓲ ꓫꓵꓽ ꓙꓱꓽ ꓠ ꓔ ꓥ ꓐꓯ ꓓꓴ ꓟ ꓕꓱ ꓡꓱ ꓬꓲ ꓡꓰ ꓠꓲꓹ ꓟ ꓗꓪ ꓢꓴ ꓗꓴꓸ ꓔ ꓥꓳ ꓡꓰ ꓥ꓿ ꓤ ꓠꓱ ꓡꓰ ꓢꓴ ꓗꓴꓸ ꓔ ꓮ ꓠꓴ ꓔꓯ ꓠꓴ ꓤ ꓠꓱ ꓕꓲ ꓠꓶꓸ ꓕꓲ ꓟ ꓡꓳꓽ ꓟꓬ ꓧꓳꓽ ꓡ ꓬꓰ ꓠꓲ ꓐꓯ ꓕꓽ ꓬꓲ ꓶ ꓮꓸ ꓫꓵ ꓫꓵ ꓕꓲ ꓫꓵꓽ ꓠꓽ ꓐꓯ ꓡ ꓥꓳ꓿ ꓛꓲ ꓠꓲ ꓪꓴꓽ ꓡꓯ ꓐꓯ ꓞꓲꓽ ꓪꓴꓽ ꓡꓯ ꓗꓪ ꓡꓽ ꓬꓰ ꓕꓽ ꓖꓪꓽ ꓓꓴ ꓟ ꓐꓯ ꓓꓴ ꓕꓲ ꓡꓰ ꓠꓲꓹ ꓟ ꓠꓯꓸꓼ ꓗꓪ ꓓꓵꓽ ꓙꓽ ꓗꓴꓸ ꓔ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓠꓬ ꓠꓬꓲ ꓗꓪ ꓙꓰ ꓠ ꓔ꓾ ꓢꓲ ꓒꓽ ꓬꓰ-ꓢꓴ ꓔꓬ ꓗꓪ ꓙꓰ ꓠ ꓔ꓿ ꓪꓴꓸ ꓕꓽ ꓠꓴ ꓮꓸ ꓫꓵ ꓖꓪꓽ ꓢꓲ ꓙꓰ ꓐꓯ꓾ ꓛꓲ ꓠꓲꓹ ꓟ ꓡꓰ ꓕꓲ ꓚꓳꓸ ꓟ ꓕꓲ ꓟꓹ ꓟ ꓓꓱꓼ ꓢꓲ ꓙꓰ ꓐꓯ꓾ ꓢꓲ ꓒꓽ ꓬꓰ-ꓢꓴ ꓔꓯ ꓟꓳꓻ ꓕꓽ ꓮ ꓡꓲ ꓕꓲ ꓘꓶꓽ ꓟꓶ ꓕꓯ ꓕꓱ ꓐꓯ꓾ ꓮ ꓡꓲ ꓐꓯ ꓐꓯ꓿ ꓢꓲ ꓒꓽ ꓬꓰ-ꓢꓴ ꓕꓱ ꓟ ꓥ ꓠꓲ ꓣꓳ ꓙꓲ ꓔꓬ ꓚꓳꓸ ꓠꓲ ꓟꓽ ꓪꓽ ꓢꓶꓽ ꓟ ꓪꓴꓽ ꓡꓳ ꓫꓵꓽ ꓕꓱ ꓠꓴ ꓓꓰ ꓡꓰ ꓐꓯ ꓓꓴ ꓙꓳˍ ꓡ꓿ ꓮꓸ ꓫꓵ ꓡꓰ ꓟꓽ ꓙꓳˍ ꓡ꓿ ꓕꓱ ꓡꓱ ꓠꓬꓲꓸ ꓟꓲ ꓦꓬꓼ ꓙꓳ ꓠꓬꓲ ꓙꓳˍ ꓕꓯ ꓣꓳ ꓧꓪꓸ ꓛꓲꓽ ꓠ ꓔ ꓥ ꓐꓯ ꓓꓴ ꓟ ꓔꓯ ꓢꓲ ꓟꓽ ꓓ ꓠꓬ ꓕꓱ ꓡꓱ ꓥ ꓪ꓿ ꓢꓯꓼ ꓕꓵꓼ ꓢꓴˍ ꓟꓲ ꓮꓽ ꓘꓶꓸ ꓢꓯꓼ ꓕꓵꓼ ꓔꓬ ꓥꓳ꓿ ꓖꓳ ꓡꓱ ꓥ ꓟꓲ ꓡꓯꓼ ꓫꓵ ꓢꓯꓼ ꓕꓽ ꓐꓽ ꓡꓰ ꓝꓲ ꓐꓯ ꓓꓴ ꓟ ꓕꓱ ꓡꓱ ꓢꓯꓼ ꓖꓶˍ꓿ ꓖꓳ ꓡꓱ ꓥ ꓑꓶꓸ ꓓꓴ ꓠꓬꓲꓸ ꓟꓲ ꓟꓳꓼ ꓡꓳ ꓗꓪ ꓙꓻ ꓡꓯꓽ ꓘꓳ ꓗꓷ ꓟ ꓟꓸ ꓟꓲ ꓕꓱ ꓟ ꓠꓽ ꓧꓪꓽ ꓗꓳꓹ ꓓꓵ ꓠꓻ ꓒꓬꓽ ꓓꓻ ꓡꓰ ꓚꓱꓹ ꓕꓲ ꓪꓽ ꓘꓴ ꓢꓲ ꓓꓻ ꓡꓰˍ ꓟ ꓕꓴ ꓪꓽ ꓖꓶ ꓢꓲ ꓓꓻ ꓡꓰˍ ꓟ ꓥ ꓐꓷ꓿ ꓠꓬꓲ ꓫꓱꓹ ꓖꓶ ꓟꓲ ꓖꓶ ꓠꓱꓹ ꓖꓶ ꓫꓬꓹ ꓖꓶ ꓢꓲ ꓠꓲ ꓡꓯꓼ ꓒꓯꓹ ꓡꓰ ꓫꓱꓹ ꓢꓲ ꓠꓲ ꓓꓻ ꓡꓰˍ ꓟ ꓬꓰ-ꓢꓴ ꓥ ꓟꓲ ꓖꓳ ꓡꓱ ꓬꓰ ꓗꓷˍ ꓐꓷ꓿ ꓖꓳ ꓟ ꓡꓰ ꓟꓽ ꓞꓲ ꓡꓯꓼ ꓕꓲ ꓟꓲꓽ ꓬꓰˍ ꓟ ꓡ ꓑ ꓛꓲ ꓑꓵꓹ ꓠꓲ ꓠꓬ ꓢꓲ ꓟꓲ ꓠꓲ ꓝꓲ ꓠꓬꓲ ꓬꓰˍ ꓟ ꓟꓲ ꓙꓳ ꓐꓷˍ꓿ ꓠꓬꓲꓸ ꓟꓲ ꓣꓳ ꓥ ꓟꓲ ꓠꓻ ꓒꓬꓽ ꓙꓳ ꓡ ꓕꓯ ꓮꓽ ꓟꓬꓹ ꓚꓱꓹ ꓮꓽ ꓟꓬꓹ ꓫꓵꓽ ꓗꓪ ꓬꓰ ꓠ ꓔꓳꓸ ꓫꓬꓹ ꓐꓷ꓿ ꓮꓽ ꓔꓳ ꓔꓳ ꓠꓯ ꓞꓲꓼ ꓤ ꓟꓽ ꓓ ꓪꓰ ꓢꓲ ꓠꓲ ꓠꓲꓸ ꓐꓯ ꓕꓲ ꓟꓵꓽ ꓟꓵꓽ ꓗꓪ ꓠꓽ ꓟꓸ ꓒꓬꓽ ꓢꓴ ꓓꓵꓽ ꓡ ꓢꓲ ꓠꓲ ꓡ ꓢꓲꓽ ꓒ ꓠꓲꓹ ꓫꓬꓹ ꓟ ꓠꓯ ꓞꓲꓼ ꓠꓯ ꓐꓰ ꓤ ꓟꓽ ꓓ ꓪꓽ ꓓꓰꓽ ꓘꓳ ꓡꓯ ꓪꓽ ꓓꓰꓽ ꓘꓳ ꓡꓯ ꓥ ꓛꓲ ꓠꓯꓸ ꓠꓴ ꓠꓴ ꓙꓵꓻ ꓠꓲꓹ ꓙꓳˍ ꓠꓬ ꓕꓲ ꓒꓵꓽ ꓕꓲ ꓠꓬ ꓥ ꓡꓳ ꓥ꓿ ꓖꓳ ꓡꓱ ꓥ ꓟꓲ ꓪꓽ ꓘꓴ ꓖꓶ ꓟꓽ ꓓ ꓡꓳꓹ ꓫꓵꓽ ꓖꓶ ꓟꓽ ꓓ ꓠꓹ ꓟ ꓟꓲ ꓠꓯ ꓗꓪ ꓢꓯꓸ ꓔꓬ ꓕꓯ ꓠꓯ ꓞꓲꓽ ꓦꓲ ꓙꓳˍ ꓟ ꓢꓷꓸ ꓠꓲꓹ ꓙꓳ ꓢꓴ ꓙꓽ ꓝꓲˍ ꓟ ꓖꓶ ꓦꓰꓼ ꓟ ꓘꓶꓽ ꓢꓴ ꓙꓳ ꓝꓲˍ ꓟ ꓖꓶ ꓕꓱ ꓟ ꓪꓴꓸ ꓠꓬꓲ ꓙꓳ ꓝꓲˍ ꓥꓳ ꓡꓯ꓿ ꓮꓽ ꓟꓬꓹ ꓫꓵꓽ ꓗꓪ ꓣꓳ ꓥ ꓟꓲ ꓕꓲ ꓠꓽ ꓔ ꓥ ꓕꓲ ꓚꓱꓹ ꓔꓯ ꓓꓵꓽ ꓙꓽ ꓢꓲ ꓠꓲ ꓙꓲꓽ ꓙꓲꓽ ꓪꓴꓸ ꓕꓲ ꓘꓴꓻ ꓕꓽ ꓕꓴ ꓐꓯ ꓠꓴ ꓟ ꓪꓴ-ꓢ ꓟꓸ ꓟꓲ ꓗꓪ ꓐꓰ ꓕꓱ ꓡꓱ ꓟꓸ ꓠꓲꓽ ꓫꓸ ꓥ꓿ ꓕꓱ ꓡꓱ ꓕꓴ ꓢꓲ ꓕꓴ ꓟꓽ ꓓ ꓕꓯ ꓣꓳ ꓠꓲꓹ ꓟ ꓙꓰ ꓓꓴ ꓥ꓿ ꓖꓳ ꓡꓱ ꓠꓬꓲ ꓪꓴ-ꓢ ꓠꓬ ꓣꓳ ꓔꓯ ꓮꓽ ꓟꓬꓹ ꓔꓱꓹ ꓗꓪ ꓚꓳ ꓧꓪꓽ ꓖꓳ ꓓꓱ ꓠꓻ ꓒꓬꓽ ꓫꓬꓹ ꓠꓹ ꓟ ꓟꓲ ꓬꓰ-ꓢꓴ ꓥ ꓟꓲ ꓢ ꓔꓱꓹ ꓚꓵ ꓗꓪ ꓚꓳ ꓫꓬꓹ ꓟꓸ ꓦ ꓐꓷ꓿ ꓖꓳ ꓡꓱ ꓠꓬꓲ ꓠꓬꓲꓸ ꓟꓲ ꓣꓳ ꓜꓶꓻ ꓗꓪ ꓥ ꓟꓲ ꓕꓲˍ ꓟ ꓪꓴꓸ ꓠꓶꓸ ꓣꓱꓽ ꓢꓲ ꓠꓬꓲ ꓮ ꓡꓲ ꓢꓲ ꓮ ꓡꓲ ꓒꓬꓱꓼ ꓡ ꓠ ꓗꓹ ꓟ ꓙꓽ ꓗꓴꓸ ꓠꓲꓹ ꓗꓪ ꓐꓰ ꓣꓳ ꓢꓯꓸ ꓔꓬ ꓟ ꓜꓶꓻ ꓦꓬꓼ ꓠꓬꓲ ꓗꓪ ꓣꓳ ꓖꓳ ꓓꓱ ꓔꓯˍ ꓟꓲ ꓜ ꓟꓴ ꓜꓽ ꓟꓽ ꓜꓳꓽ ꓓꓳꓻ ꓟꓽ ꓜꓳꓽ ꓡꓰˍ ꓟ ꓗꓪˍ ꓟꓲ ꓣꓳ ꓖꓳ ꓓꓱ ꓐꓬ ꓡꓰ ꓗꓴꓸ ꓥ꓿ ꓕꓱ ꓡꓱ ꓫꓵꓽ ꓔꓯˍ ꓟꓲ ꓧꓪꓸ ꓛꓲꓽ ꓢꓲ ꓠꓬꓲ ꓣꓳ ꓖꓳ ꓓꓱ ꓔꓯ ꓟꓽ ꓐꓬ ꓡꓰ ꓠꓹ ꓟ ꓧꓪꓸ ꓧꓪ ꓓꓻ ꓓꓻ ꓢꓯꓸ ꓔꓬ ꓢꓲ ꓠꓬꓲ ꓙꓲˍ ꓟ ꓟꓲ ꓟꓽ ꓙꓲ ꓫꓬꓹ ꓟ ꓒꓴ ꓤ ꓫꓵꓻ ꓤ ꓡꓰ ꓟꓴꓽ ꓗꓪ ꓗꓪ ꓛꓳꓽ ꓑ ꓐ ꓡ ꓠꓹ ꓟ ꓣꓳ ꓟꓲꓽ ꓬꓲꓻ ꓟꓽ ꓘꓴ ꓡ ꓕꓽ ꓠꓽ ꓟꓴꓽ ꓗꓪ ꓗꓪ ꓛꓳꓽ ꓠꓹ ꓫꓬꓼ ꓟꓽ ꓑ ꓤ ꓟ ꓪꓽ ꓘꓴ ꓠꓬ ꓮꓽ ꓡꓳ ꓒꓴ ꓕꓲ ꓒꓯꓼ ꓗꓷ ꓡꓯ ꓞꓲ ꓐꓱ ꓗꓷ ꓡꓯ ꓐꓯ ꓖꓶ ꓠꓴ ꓫꓵꓽ ꓗꓷ ꓤ ꓐꓯ ꓠꓴ ꓔꓯ ꓙꓳ ꓡꓰ ꓟꓽ ꓙꓳ ꓢ ꓗꓷ ꓟꓽ ꓠ ꓡꓯ꓿ ꓖꓳ ꓡꓱ ꓥ ꓟꓲ ꓣꓳ ꓟꓲꓽ ꓬꓲꓻ ꓢꓯꓼ ꓙꓳ ꓢꓲ ꓪꓴ-ꓢ ꓡꓰ ꓧꓪꓽ ꓖꓳ ꓓꓱ ꓗꓪ ꓧꓪꓸ ꓧꓪ ꓓꓻ ꓓꓻ ꓢꓯꓼ ꓙꓳ ꓝꓲ ꓶꓼ ꓤ ꓫꓱꓹ ꓤ ꓟꓶ ꓡ ꓝꓲ ꓕꓯ ꓢꓲ ꓠꓲ ꓮꓸ ꓫꓵ ꓗꓪˍ ꓟꓲ ꓟꓴꓽ ꓗꓪ ꓗꓪ ꓛꓳꓽˍ ꓟꓲ ꓑ ꓠꓸ ꓥꓳ ꓡꓯ꓾ ꓟꓴꓽ ꓗꓪ ꓒꓵꓽ ꓶˍ ꓟꓲ ꓫꓸ ꓠꓸ ꓥꓳ ꓡꓯ꓿ ꓖꓳ ꓡꓱ ꓠꓬꓲ ꓣꓳ ꓖꓳ ꓓꓱ ꓔꓯ ꓐꓬ ꓡꓰ ꓚꓱꓹ ꓤ ꓡꓯꓸ ꓟꓶ ꓡꓯꓸ ꓐꓴ ꓮ ꓡꓲ ꓕꓲ ꓣꓳ ꓥ ꓟꓲ ꓬꓲ ꓖꓳ ꓡꓱ ꓤ ꓚꓱꓹ ꓓꓳ ꓚꓱꓹ ꓗꓪ ꓥ ꓟꓲ ꓬꓲ ꓜꓲ ꓙ ꓟꓳ ꓢꓲ ꓠꓲ ꓥꓪ ꓠꓽ ꓕꓯ ꓖꓶ ꓧꓪꓸ ꓧꓪ ꓢꓯꓸ ꓔꓬ ꓢꓲ ꓠꓬꓲ ꓢꓯꓸ ꓔꓬ ꓔ ꓑꓳꓸ ꓢꓲ ꓒꓽ ꓐꓱ ꓶ ꓬꓲ ꓟꓲꓽ ꓬꓲ ꓢꓶꓽ ꓓꓱꓼ ꓠꓹ ꓟ ꓙꓲˍ ꓟ ꓟꓲꓽ ꓗꓪ ꓢꓯꓼ ꓕꓵꓼ ꓠꓹ ꓟ ꓕꓱ ꓡꓱ ꓬꓰˍ ꓥꓳ꓿ ꓕꓲ ꓠꓬꓲ ꓠꓬ ꓥꓪ ꓖꓶ ꓕꓱ ꓗꓪ ꓚꓲ ꓠꓯꓼ ꓪꓰ ꓤ ꓡꓰ ꓕꓲ ꓑꓹ ꓡꓰ ꓗꓹ ꓡꓳ ꓫꓵꓽ ꓥ꓿ ꓦ ꓑꓸ ꓕꓲ ꓑꓹ ꓠꓬ ꓠꓬ ꓣꓳ ꓐꓹ ꓐ ꓦꓲ ꓗꓪ ꓡꓽ ꓬꓲ ꓠ ꓔ ꓥ ꓐꓯˍ ꓟ ꓔꓯ ꓬꓲ ꓜꓲꓽ ꓚꓲꓸ ꓔ ꓢꓲ ꓠꓲ ꓣꓳ ꓢꓯꓸ ꓔꓬ ꓟ ꓗꓪ ꓧꓪꓸ ꓛꓲ ꓛꓲ ꓬꓲ ꓡꓯ ꓐꓯ ꓢꓲ ꓠꓲ ꓟꓳꓼ ꓡꓳ ꓝꓲꓸ ꓗꓪ ꓪꓴꓸ ꓡꓯꓽ ꓘꓳˍ ꓟ ꓐꓯ ꓘꓶ ꓕꓱ ꓗꓪ ꓛꓲ ꓥ ꓪ꓿